ꓮꓽ ꓙꓵ ꓢꓴ ꓧꓪ ꓧꓪ ꓪꓴ-ꓢ ꓔꓯ ꓫꓸ ꓟꓳ꓿ ꓠꓬꓲꓸ ꓠꓬꓲ ꓢꓲ ꓒꓽ ꓬꓲꓼ ꓠꓬꓲ ꓕꓱ ꓕꓲ ꓙꓲ ꓗꓪ ꓣꓳ ꓢꓳ ꓙ ꓡꓯꓽ ꓘꓳ ꓠꓲꓹ ꓫꓵ ꓟ ꓟꓸ ꓟꓲ ꓪꓴꓸ ꓓꓵ ꓠꓬ ꓶꓼ ꓙꓳ ꓫꓱꓹ ꓙꓳ ꓢꓴ ꓕꓱ ꓡꓱ ꓐꓯˍ ꓟ ꓐꓯ ꓘꓶꓽ ꓗꓪ ꓐꓰ ꓢꓳ ꓙ ꓡꓯꓽ ꓘꓳ ꓠꓲꓹ ꓫꓵˍ ꓡꓳ꓿ ꓦꓲ-ꓐꓬꓱ-ꓥꓳ ꓗꓪ ꓮ-ꓫꓴ-ꓣꓲ ꓕꓱ ꓡꓱ ꓐꓯ ꓗꓷ ꓔ ꓥ꓿ ꓮ-ꓫꓴ-ꓣꓲ ꓠꓬ ꓶꓼ ꓙꓳ ꓫꓱꓹ ꓙꓳ ꓢꓴ꓾ ꓶꓼ ꓙꓳ ꓫꓱꓹ ꓙꓳ ꓢꓴ ꓐꓯˍ ꓟ ꓠꓬ ꓗꓹ ꓛꓲ ꓢꓴ꓾ ꓠꓲꓹ ꓟ ꓔꓬ ꓢ ꓢꓴ꓾ ꓙꓳ ꓢ ꓔꓬ ꓢ ꓢꓴ꓾ ꓢꓲ ꓡꓲ ꓟ ꓟꓶ ꓢꓴ ꓕꓱ ꓡꓱ ꓫꓵꓽ ꓔꓯ ꓮ-ꓫꓴ-ꓣꓲ ꓕꓱ ꓡꓱ ꓐꓯ ꓗꓷ ꓔ ꓥ꓿ ꓮ-ꓫꓴ-ꓣꓲ ꓐꓯˍ ꓟ ꓕꓱ ꓕꓲ ꓫꓵꓽ ꓠꓬ ꓪꓴ-ꓢ ꓗꓪ ꓐꓰ ꓡꓰ ꓡ ꓥ ꓥ꓿ ꓠꓲꓸ ꓐꓯꓼ ꓗꓪ ꓚꓳꓸ ꓟꓽ ꓡ꓿ ꓠꓲꓸ ꓐꓯꓼ ꓗꓪ ꓚꓳꓸ ꓡ ꓟ ꓗꓹ ꓛꓲ ꓓꓴ ꓶꓼ ꓙꓳ ꓫꓱꓹ ꓙꓳˍ ꓟ ꓠꓬ ꓪꓴ-ꓢ ꓗꓪ ꓐꓰ ꓡ ꓟ ꓔꓯ ꓟꓽ ꓫꓱꓹ ꓥ꓿ ꓢꓲꓽ ꓫꓬ ꓕꓳ ꓗꓪ ꓡꓳꓸ ꓠꓬꓲ ꓕꓯ ꓶꓼ ꓙꓳ ꓢꓴ ꓥ ꓠꓬ ꓶꓼ ꓙꓳ ꓫꓱꓹ ꓙꓳ ꓢꓴ ꓐꓯˍ ꓟ ꓕꓱ ꓕꓲ ꓘꓶꓽ ꓢ ꓦꓬꓻ ꓧꓪꓹ ꓟꓽ ꓞꓲ ꓕꓱ ꓡꓱ ꓐꓯ ꓗꓷ ꓔ ꓥ ꓥ꓿ ꓢꓲꓽ ꓫꓬ ꓕꓳ ꓶ ꓕꓲ ꓑꓶꓽ ꓡꓱꓸꓼ ꓗꓪ ꓖꓳ ꓡꓱ ꓠꓬꓲ ꓶꓼ ꓙꓳ ꓢꓴ ꓕꓲ ꓪꓽ ꓒꓬꓱꓼ ꓡ ꓥꓳ ꓐꓯ ꓠꓬ ꓠꓲꓹ ꓟ ꓗꓹ ꓛꓲ ꓠꓲꓹ ꓒꓴ ꓢ ꓶꓼ ꓤ ꓫꓱꓹ ꓤ ꓟꓶ ꓥꓶˍ ꓟ ꓟꓽ ꓙꓲˍ ꓟ ꓬꓲ ꓫꓵꓼ ꓬꓲ ꓙꓵꓽ ꓔꓳꓹ ꓜꓳꓽ ꓡ ꓥ ꓟꓲ ꓪꓴ-ꓢ ꓡꓰ ꓣꓳ ꓔꓯ ꓡꓲꓹ ꓬꓰ ꓚꓱꓹ ꓫꓬꓹ ꓖꓶ ꓡ ꓕꓱ ꓡꓱ ꓫꓵꓽ ꓔꓯ ꓐꓯ ꓔꓬ ꓟ ꓥ ꓡꓳ꓿ ꓶꓼ ꓙꓳ ꓫꓱꓹ ꓙꓳˍ ꓟ ꓕꓱ ꓟ ꓠꓬ ꓟꓽ ꓦ ꓡꓱ ꓢꓴ ꓡꓰ ꓟꓶ ꓠꓲꓹ ꓫꓵ꓾ ꓦ ꓡꓱ ꓢꓴ ꓡꓰ ꓟꓶ ꓠꓲꓹ ꓫꓵ꓿ ꓟꓽ ꓦ ꓡꓱ ꓢꓴ ꓠꓬ ꓶꓼ ꓤ ꓫꓱꓹ ꓤ ꓟꓶ ꓠꓹ ꓟ ꓦꓲ ꓟ ꓔꓲ ꓕꓲ ꓛꓱꓽ ꓔꓯ ꓢꓲ ꓒꓳꓹ ꓕꓯ ꓟꓽ ꓜꓳꓽ꓾ ꓔꓲ ꓛꓱꓽ ꓔꓯ ꓢꓲ ꓒꓳꓹ ꓠ ꓔ ꓥ ꓗꓹ ꓘꓶꓽ ꓟ ꓕꓱ ꓡꓱ ꓒꓴ ꓕꓽ ꓒꓴ ꓟꓽ ꓜꓳꓽ꓾ ꓔꓲ ꓕꓲ ꓛꓱꓽ ꓒꓴ ꓠ ꓔ ꓥ ꓐꓯ ꓠꓴ ꓕꓱ ꓡꓱ ꓐꓯ ꓥ ꓥ꓿ ꓞꓳ ꓟꓳꓽ ꓫꓵꓻ ꓢꓲ ꓡꓽ ꓞꓳ ꓔꓵˍ ꓠꓬ ꓪꓽ ꓜꓱꓽ ꓢ ꓚꓲ ꓡꓲ ꓚꓬ ꓟꓲ ꓙꓬ ꓥ ꓥ꓿ ꓮ ꓧꓹ ꓩꓴ ꓶꓻ ꓟꓯꓻ ꓔ꓾ ꓮ ꓧꓹ ꓩꓴ ꓖꓼ ꓡꓳ ꓙꓰ꓾ ꓮ ꓧꓹ ꓩꓴ ꓟꓽ ꓐꓶꓽ ꓡꓰˍ ꓟ ꓖꓳ ꓕꓲ ꓔꓳ ꓗꓪ ꓢꓲ ꓠꓬꓲ ꓡꓲ ꓜꓳꓽ ꓟ ꓙꓲˍ ꓙꓳ꓾ ꓶꓼ ꓙꓳ ꓫꓱꓹ ꓙꓳˍ ꓙꓳ꓿ ꓬꓲ ꓔꓱꓹ ꓖꓳ ꓧꓪ ꓟꓶ ꓕꓯ ꓡꓰ ꓛꓲ ꓒꓯꓹ ꓮ ꓡꓲ ꓕꓲ ꓛꓱꓽ ꓑꓰꓽ ꓠ ꓗꓹ꓾ ꓬꓲ ꓖꓳ ꓡꓳ ꓟ ꓡꓰ ꓛꓬ ꓖꓳ ꓠ ꓗꓹ ꓐꓯ ꓫꓵ꓿ ꓬꓲ ꓫꓵꓻ ꓡꓰ ꓖꓼ ꓧꓪ ꓔꓬ ꓫꓵꓽ ꓥ ꓥ꓿ ꓶꓼ ꓤ ꓫꓱꓹ ꓤ ꓟꓶ ꓠꓹ ꓟ ꓫꓵꓻ ꓢꓲ ꓠꓬꓲ ꓔꓱꓹ ꓗꓷ ꓗꓸ ꓠꓯꓸ ꓥ ꓟꓲ ꓶꓼ ꓙꓳ ꓫꓱꓹ ꓙꓳ ꓠꓹ ꓟ ꓡꓲꓽ ꓜꓴ ꓓꓯ ꓗꓪ ꓙꓰ ꓢꓲ ꓠꓬꓲ ꓡꓲꓽ ꓜꓴ ꓓꓯ ꓙꓰ ꓫꓬꓹ ꓖꓶ ꓜꓽ ꓠꓬꓲ ꓓꓳ ꓠꓬꓲ ꓬꓰ ꓕꓱ ꓡꓱ ꓕꓯ ꓶꓼ ꓙꓳ ꓫꓱꓹ ꓙꓳˍ ꓥ ꓕꓱ ꓡꓱ ꓐꓯˍ ꓫꓵ꓿ ꓕꓲ ꓐꓱ ꓠꓬ ꓮ ꓧꓹ ꓢꓰꓼ ꓤ ꓠꓬ ꓮ ꓧꓹ ꓓꓵ ꓠꓹ꓾ ꓮ ꓪꓯꓼ ꓢꓰꓼ ꓠꓬ ꓮ ꓪꓯꓼ ꓬꓲ ꓢꓲꓽ ꓒꓯꓹ ꓠꓹ꓾ ꓶꓼ ꓤ ꓫꓱꓹ ꓤ ꓟꓶ ꓠꓹ ꓟ ꓕꓱ ꓡꓱ ꓬꓰˍ ꓥ꓿ ꓒꓴ ꓫꓵꓻ ꓧꓪ ꓠꓹ ꓟ ꓓꓳ ꓙꓰˍ ꓕꓯ ꓓꓵ ꓓꓳ ꓠꓹ ꓟ ꓙꓰˍ ꓕꓯ ꓟꓲ ꓮ ꓧꓹ ꓓꓵ ꓛꓳꓽ ꓠꓬꓲ꓾ ꓮ ꓧꓹ ꓐꓶ ꓪꓵꓽ ꓛꓳꓽ ꓠꓬꓲ꓾ ꓕꓲ ꓕꓲ ꓠꓬꓲ ꓖꓰ ꓕꓯ ꓙꓬ ꓟꓽ ꓙꓬ ꓕꓱ ꓡꓱ ꓐꓯ ꓠꓬꓲ ꓥ ꓥ꓿ ꓖꓳ ꓡꓱ ꓟꓲ ꓪꓴ-ꓢ ꓕꓳ ꓶ ꓗꓪ ꓠꓬ ꓕꓱ ꓟꓬ ꓫꓵꓽ ꓟ ꓠꓬ ꓣꓳ ꓔꓯ ꓕꓽ ꓬꓰ ꓐꓯˍ ꓫꓵꓽ꓿ ꓖꓳ ꓟ ꓔꓯ ꓪꓴ-ꓢ ꓟꓽ ꓠꓲꓹ ꓒꓴ꓿ ꓶꓼ ꓙꓳ ꓫꓱꓹ ꓙꓳ ꓠꓲꓹ ꓫꓵˍ ꓠꓬ ꓮ ꓡꓲ ꓬꓰ ꓠ ꓗꓹ ꓐꓯˍ ꓟ ꓟꓴ ꓖꓪ ꓕꓳ ꓶ 1 ꓕꓱ 1 ꓝꓲꓸ ꓗꓪ ꓐꓰ 6 ꓝꓲꓸ ꓗꓪ ꓐꓯ ꓔ ꓥ ꓥ꓿ 1 ꓝꓲꓸ ꓗꓪ ꓐꓯ ꓔ ꓟ ꓕꓱ ꓡꓱ ꓐꓯˍ ꓥ꓿ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓪꓴ-ꓢ ꓔꓯ ꓟꓽ ꓒꓵꓽ ꓢꓴ ꓐꓴˍ ꓟꓲ ꓟꓽ ꓙ ꓡꓯꓽ ꓘꓳ ꓢꓴ ꓠꓬ ꓶꓼ ꓙꓳ ꓫꓱꓹ ꓙꓳˍ ꓡꓳ꓿ ꓶꓼ ꓙꓳ ꓫꓱꓹ ꓙꓳˍ ꓟ ꓠꓬ ꓣꓳ ꓟꓽ ꓬꓰ ꓠꓹ ꓟ ꓣꓳ ꓜ ꓟꓳ ꓠꓹ ꓟ ꓧꓶꓸ ꓕꓯ ꓐꓯ ꓗꓷ ꓔ ꓥ ꓥ꓿ ꓮ ꓡꓲ ꓫꓵꓽ ꓔꓯ ꓜ ꓟꓳ ꓠꓹ ꓥ ꓗꓹ ꓥ ꓐꓯˍ ꓕꓯ ꓣꓳ ꓜ ꓟꓳ ꓠꓹ ꓟ ꓠꓬ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ ꓐꓯˍ ꓕꓯ ꓕꓽ ꓛꓳ ꓐꓯˍ ꓫꓵꓽ ꓥꓳ ꓥ꓿ ꓞꓳ ꓥꓶ ꓚꓴꓽ ꓬꓲꓹ ꓖꓶˍ ꓟ ꓔꓯ ꓕꓽ ꓛꓳ꓿ ꓕꓱ ꓗꓪ ꓞꓳ ꓥꓶ ꓐꓯˍ ꓟ ꓕꓱ ꓕꓲ ꓘꓶꓽ ꓠꓬ ꓮꓸ ꓫꓵ ꓔꓯ ꓐꓯˍ ꓕꓯ ꓟꓽ ꓙꓲˍ ꓟ ꓡ ꓞꓳ꓾ ꓟꓽ ꓙꓲˍ ꓟ ꓬꓰ ꓢꓴ꓾ ꓫꓵꓽ ꓪꓴꓻ ꓧꓪ ꓢꓴ꓾ ꓘꓶꓻ ꓡꓶꓽˍ ꓟ ꓫꓬꓹ ꓢꓴ꓾ ꓕꓱ ꓡꓱ ꓫꓵꓽ ꓡ ꓞꓳ ꓡꓰ ꓣꓳ ꓔꓯ ꓚꓴꓽ ꓬꓲꓹ ꓖꓶ ꓡ ꓟ ꓠꓬ ꓙꓲꓻ ꓫꓵꓽ ꓚꓴꓽ ꓬꓲꓹ ꓟꓽ ꓥ꓿ ꓖꓳ ꓟ ꓚꓴꓽ ꓬꓲꓹ ꓐꓬ ꓡꓰ ꓠꓹ ꓟ ꓚꓴꓽ ꓬꓲꓹ ꓕꓱ ꓡꓱ ꓫꓵꓽ ꓚꓴꓽ ꓬꓲꓹ ꓖꓶ ꓡ ꓥꓳ꓿ ꓕꓱ ꓡꓱ ꓫꓵꓽ ꓖꓪꓽ ꓙꓱ ꓡ ꓥꓳ꓿ ꓕꓱ ꓡꓱ ꓫꓵꓽ ꓔꓯ ꓕꓽ ꓛꓳ ꓐꓯˍ ꓫꓵꓽ꓿ ꓞꓳ ꓘꓴꓽ ꓘꓴꓽ ꓠꓹ ꓟ꓾ ꓧꓶꓽ ꓚꓱꓸ ꓓꓶꓽ ꓠꓹ ꓟ꓾ ꓟꓽ ꓙꓲˍ ꓟ ꓟꓲꓽ ꓬꓰ ꓠꓹ ꓟ ꓚꓴꓽ ꓬꓲꓹ ꓖꓶ ꓡ ꓕꓯ ꓕꓽ ꓠ ꓠꓹ ꓕꓽ ꓛꓳ꓿ ꓖꓳ ꓡꓱ ꓛꓳˍ ꓟ ꓠꓬ ꓶꓼ ꓤ ꓫꓱꓹ ꓤ ꓚꓱꓹ ꓟꓽ ꓥ꓿ ꓕꓱ ꓡꓱ ꓐꓯ ꓫꓵꓽ ꓥ ꓥ꓿ ꓝꓮꓲ ꓠꓬ ꓝꓴꓲ ꓬꓰ ꓢꓴ ꓚꓱꓹ ꓗꓪˍ ꓟꓲ ꓟꓽ ꓚ ꓢꓴ ꓕꓱ ꓡꓱ ꓐꓯˍ ꓥ꓿ ꓝꓴꓲ ꓬꓰ ꓢꓴ ꓟꓽ ꓙꓲˍ ꓟ ꓬꓰ ꓢꓴ꓾ ꓛꓬꓻ ꓟ ꓥꓪꓽ ꓟ ꓬꓰ ꓢꓴ ꓮ ꓡꓲ ꓕꓲ ꓚꓱꓹ ꓙꓰ ꓔꓯ ꓠꓬ ꓠꓴ ꓖꓳ ꓗꓪ ꓕꓽ ꓙꓰ ꓐꓯˍ ꓫꓵꓽ꓿ ꓬꓲ ꓪꓽ ꓠꓬꓲꓸ ꓠꓸ ꓔꓬ ꓟ ꓗꓪˍ ꓟꓲ ꓕꓽ ꓠꓬꓲꓸ ꓠꓸ ꓕꓱ ꓡꓱ ꓐꓯˍ ꓫꓵꓽ꓿ ꓟꓽ ꓒꓵꓽ ꓢꓴ ꓐꓴˍ ꓟꓲ ꓕꓽ ꓙ ꓡꓯꓽ ꓘꓳ ꓙꓳ꓿ ꓟꓽ ꓒꓵꓽ ꓢꓴ ꓐꓯˍ ꓟ ꓠꓬ ꓠꓲꓹ ꓟꓽ ꓒꓵꓽ ꓠꓲꓹ ꓟꓽ ꓡꓱꓻ ꓢꓴ ꓐꓯˍ ꓫꓵꓽ ꓥ꓿ ꓪꓴ-ꓢ ꓚꓱꓹ ꓗꓪ ꓪꓴ-ꓢ ꓔꓯ ꓙꓳ ꓒꓵꓽ ꓟꓽ ꓗꓴꓸ ꓢꓴ ꓡ ꓞꓳ ꓕꓱ ꓡꓱ ꓫꓵꓽ ꓐꓰ ꓛꓳꓽ ꓒꓯꓹ ꓕꓽ ꓬꓰ ꓕꓱ ꓡꓱ ꓐꓯˍ ꓫꓵꓽ꓿ ꓛꓳꓽ ꓒꓯꓹ ꓕꓲ ꓪꓽ ꓡꓰ ꓕꓱ ꓡꓱ ꓐꓯ ꓖꓶ ꓡ ꓥ꓿ ꓡ ꓞꓳ ꓕꓲ ꓣꓳ ꓟ ꓟꓳꓻ ꓓꓳ ꓜꓶꓽ ꓠꓹ ꓟ ꓟꓳꓻ ꓓꓳ ꓗꓽ ꓖꓴ ꓗꓪ ꓦꓰꓼ ꓔꓬ ꓙꓳ꓿ ꓮ ꓕꓯ ꓠꓱꓸ ꓐꓯꓼ ꓢꓴ ꓖꓶ ꓕꓲ ꓣꓳ ꓠꓬꓲˍ ꓫꓵꓽ ꓖꓴ ꓗꓪ ꓬꓲ ꓧꓶ ꓖꓪ ꓔꓬ ꓫꓵꓽ꓿ ꓮ ꓕꓯ ꓖꓳ ꓕꓲ ꓣꓳ ꓟ ꓠꓬ ꓟꓽ ꓙꓲˍ ꓟ ꓶꓻ ꓮꓸ ꓟꓴꓽ ꓢꓶꓽ ꓕꓱ ꓡꓱ ꓫꓵꓽ ꓟꓯꓻ ꓔ ꓢꓲ ꓠꓬꓲ ꓟꓳꓻ ꓓꓳ ꓜꓶꓽ ꓠꓹ ꓟ ꓦꓰꓼ ꓔꓬ ꓫꓵꓽ꓿ ꓠꓱꓸ ꓐꓯꓼ ꓕꓲ ꓣꓳ ꓟ ꓠꓬ ꓮꓸ ꓫꓵ ꓶꓻ ꓟꓽ ꓟꓯꓻ ꓔ ꓫꓵꓽ꓿ ꓬꓲ ꓶꓻ ꓟꓳꓻ ꓓꓳ ꓜꓶꓽ ꓠꓹ ꓟ ꓦꓰꓼ ꓔꓬ ꓫꓵꓽ꓿ ꓗꓪ ꓟꓲ ꓬꓲ ꓐꓰ ꓕꓲ ꓪꓺꓼ ꓦꓰꓼ ꓔꓬ ꓟ ꓑꓶꓸ ꓓꓴ ꓖꓳ ꓕꓲ ꓣꓳ ꓟ ꓠꓬ ꓟꓽ ꓙꓲ ꓢꓴ ꓥꓶˍ ꓟ ꓡ ꓞꓳ ꓥ ꓐꓯˍ ꓟ ꓬꓲ ꓟꓽ ꓢꓷꓸ ꓟ ꓑꓶꓸ ꓓꓴ ꓑ ꓕꓲ ꓦꓰꓼ ꓔꓬ ꓕꓯ ꓟꓯꓼ ꓒ ꓟ ꓛꓲ ꓡꓳ ꓠꓴ꓿ ꓟꓯꓼ ꓒ ꓛꓲ ꓡ ꓕꓯ ꓖꓳ ꓟꓽ ꓙꓲˍ ꓟ ꓬꓰ ꓢꓴ ꓔꓯ ꓡꓰ ꓞꓳꓹ ꓔ ꓟ ꓟꓽ ꓥ꓿ ꓬꓲ ꓑ ꓕꓲ ꓦꓰꓼ ꓬꓰ ꓢꓴ ꓟ ꓔꓯ ꓖꓶ ꓞꓳꓹ ꓔꓯꓹ ꓬꓰ ꓛꓳꓽ ꓒꓯꓹ ꓥ ꓐꓯ ꓫꓵꓽ꓿ ꓟꓽ ꓙꓲˍ ꓟ ꓛꓳꓽ ꓒꓯꓹ ꓬꓰ ꓢꓴ ꓠꓬ ꓟꓽ ꓙꓲˍ ꓟ ꓑꓯꓹ ꓟꓶˍ ꓥꓳ ꓐꓯˍ ꓟ ꓟꓲ ꓠꓯ ꓗꓪˍ ꓟꓲ ꓕꓱ ꓡꓱ ꓙꓳˍ꓾ ꓪꓴ-ꓢ ꓟꓲ ꓕꓱ ꓡꓱ ꓟꓸ ꓗꓷ ꓔ꓿ ꓖꓳ ꓡꓱ ꓠꓬꓲ ꓠꓬꓲ ꓣꓳ ꓪꓴ-ꓢ ꓤ ꓠꓱ ꓥꓳ ꓐꓯ ꓠꓬ ꓥꓳ ꓫꓵꓽ ꓡ ꓞꓳ ꓔꓯ ꓛꓳꓽ ꓒꓯꓹ ꓕꓽ ꓬꓲ ꓟꓽ ꓙꓲˍ ꓟ ꓚꓱꓹ ꓬꓲ ꓖꓶ ꓢꓴ ꓔꓯ ꓕꓽ ꓠ ꓠꓹ꓿ ꓬꓲ ꓪꓽ ꓗꓸ ꓠꓯꓸ ꓟꓲ ꓕꓽ ꓛꓳ꓿ ꓬꓲ ꓪꓽ ꓠꓬꓹ ꓖꓴ ꓗꓪˍ ꓟꓲ ꓕꓽ ꓠꓬꓹ꓾ ꓬꓲ ꓪꓽ ꓦꓰꓼ ꓖꓴ ꓗꓪˍ ꓟꓲ ꓕꓽ ꓦꓰꓼ꓾ ꓬꓲ ꓪꓽ ꓙꓰ ꓖꓴ ꓗꓪˍ ꓟꓲ ꓕꓽ ꓙꓰ꓿ ꓖꓳ ꓡꓱ ꓬꓰˍ ꓐ ꓠꓬ ꓶꓼ ꓤ ꓫꓱꓹ ꓤ ꓟꓶˍ ꓥꓳ꓾ ꓶꓼ ꓙꓳ ꓫꓱꓹ ꓙꓳˍ ꓥꓳ꓾ ꓪꓴ-ꓢ ꓠꓲꓹ ꓒꓴˍ ꓡꓳ꓿ ꓕꓱ ꓡꓱ ꓐꓯ ꓔ ꓥ꓿ 21 ꓝꓲꓸ ꓗꓪ ꓕꓱ ꓡꓱ ꓐꓯˍ ꓥ꓿ ꓬꓲ ꓠꓲꓹ ꓒꓴ ꓓꓴ ꓠꓬ ꓬꓲ ꓧꓳꓽ ꓧꓪꓽ ꓬꓲ ꓙꓵꓽ ꓗ ꓥ ꓢꓲ ꓬꓲ ꓠꓬꓲ ꓟꓳꓼ ꓡꓳ ꓢ ꓘꓪ ꓙꓵꓽ ꓗ ꓖꓳ ꓟ ꓔꓯ ꓓꓵꓽ ꓙꓽ ꓖꓪ ꓔꓬ ꓡꓳ꓿ ꓟꓽ ꓙꓲˍ ꓟ ꓚꓱꓹ ꓬꓲ ꓖꓶ ꓢꓴ ꓔꓯ ꓟꓽ ꓠ ꓠꓹ ꓢꓴ꓾ ꓟꓽ ꓙꓲˍ ꓟ ꓛꓳꓽ ꓒꓯꓹ ꓟꓽ ꓬꓰ ꓢꓴ꓾ ꓬꓲ ꓪꓽ ꓠꓬꓲ ꓠꓸ ꓖꓴ ꓗꓪ ꓟꓽ ꓠꓬꓲ ꓠꓸ ꓢꓴ ꓖꓳ ꓕꓲ ꓣꓳ ꓠꓬ ꓮꓸ ꓫꓵ ꓔꓯ ꓠꓲꓹ ꓒꓴ ꓔꓬ꓾ ꓬꓲ ꓠꓲꓹ ꓟ ꓮꓸ ꓫꓵ ꓔꓯ ꓥꓳ ꓗꓷ ꓔ꓾ ꓮꓸ ꓫꓵ ꓔꓯ ꓓꓵꓽ ꓙꓽ ꓔꓬ ꓐꓯ ꓠꓬ ꓬꓲ ꓧꓳꓽ ꓧꓪꓽ ꓙꓵꓽ ꓗ ꓥ ꓡꓳ ꓓꓴ꓿ ꓟꓴꓽ ꓡꓳ ꓢ ꓘꓪ ꓖꓳ ꓟ ꓔꓯ ꓓꓵꓽ ꓙꓽ ꓔꓬ ꓥ ꓓꓴ꓿ ꓬꓲ ꓧꓳꓽ ꓧꓪꓽ ꓙꓵꓽ ꓗ ꓐꓯˍ ꓟ ꓕꓱ ꓟ ꓠꓬ ꓟꓸ ꓘꓶꓽ ꓐꓯ ꓫꓵꓽ ꓥ ꓥ꓿ ꓚꓲ ꓥꓳꓽ ꓗꓪ ꓐꓯˍ ꓕꓱ ꓟ ꓠꓬ ꓕꓳ ꓣ ꓐꓯ ꓫꓵꓽ꓿ ꓕꓳ ꓣ ꓐꓯˍ ꓟ ꓠꓬ ꓟꓸ ꓘꓶꓽ ꓑꓱ ꓘꓶꓽ꓾ ꓪꓴ-ꓢ ꓟꓸ ꓘꓶꓽ꓾ ꓪꓴ-ꓢ ꓑꓱ ꓘꓶꓽ꓾ ꓪꓴ-ꓢ ꓡꓰ ꓣꓳ ꓔꓯ ꓮ ꓡꓲ ꓞꓳ ꓙꓳ ꓠꓹ ꓟ꓾ ꓮ ꓡꓲ ꓬꓰ ꓠꓹ ꓟ ꓣꓳ ꓔꓯ ꓖꓴ ꓟꓳꓸ ꓖꓶ ꓔ ꓟ ꓟꓸ ꓘꓶꓽ ꓕꓱ ꓟ ꓔꓯ ꓕꓳ ꓣ ꓕꓱ ꓡꓱ ꓐꓯˍ ꓥ ꓥ꓿ ꓣꓳ ꓕꓲ ꓐꓱ ꓠꓬ ꓟꓽ ꓙꓽ ꓜꓲꓽ ꓟ ꓑꓶꓸ ꓓꓴ ꓙꓵꓽ ꓗ ꓬꓲ ꓡꓲꓽ ꓬꓲ ꓒꓲꓼ ꓕꓲ ꓫꓵꓽ ꓔꓯ ꓢꓲ ꓓꓵꓽ ꓙꓽ ꓔꓬ ꓫꓵꓽ꓿ ꓣꓳ ꓥꓳꓽ ꓗꓪ ꓙꓵꓽ ꓗ ꓡꓶꓸ ꓔ ꓥ ꓟꓲ ꓕꓱ ꓟ ꓠꓬ ꓕꓳ ꓣ ꓐꓯˍ ꓟ ꓗꓪ ꓚꓳ ꓡꓶꓸ ꓓꓳ ꓡ ꓟ ꓑꓶꓸ ꓓꓴ ꓕꓳ ꓣ ꓐꓯˍ ꓟ ꓠꓬ ꓙꓵꓽ ꓗ ꓔꓯˍ ꓟꓲ ꓐꓯ ꓬꓰˍ ꓟ ꓡꓱꓽ ꓟꓽ ꓞꓲ ꓪꓴ-ꓢ ꓟꓸ ꓘꓶꓽ꓾ ꓪꓴ-ꓢ ꓙꓵꓽ ꓚꓱꓹ꓾ ꓪꓴ-ꓢ ꓕꓵꓼ ꓪ ꓕꓱ ꓟ ꓔꓯ ꓐꓯ ꓫꓵꓽ ꓥ ꓥ꓿ ꓖꓳ ꓟ ꓔꓯ ꓠꓲꓹ ꓒꓴ ꓐꓯ ꓫꓵꓽ꓿ ꓣꓳ ꓠꓲꓹ ꓟ ꓕꓱ ꓟ ꓠꓬ ꓪꓴ-ꓢ ꓙꓵꓽ ꓪ꓾ ꓪꓴ-ꓢ ꓕꓵꓼ ꓪ꓾ ꓪꓴ-ꓢ ꓟꓸ ꓘꓶꓽ꓾ ꓪꓴ-ꓢ ꓑꓱ ꓘꓶꓽ ꓕꓱ ꓟ ꓔꓯ ꓓꓵꓽ ꓙꓽ ꓔ꓿ ꓟꓴ ꓡꓳꓸˍ ꓟꓲ ꓕꓱ ꓟ ꓔꓯ ꓓꓵꓽ ꓙꓽ꓿ ꓢ ꓘꓪˍ ꓟꓲ ꓕꓱ ꓟ ꓔꓯ ꓓꓵꓽ ꓙꓽ꓿ ꓡ ꓞꓳ ꓕꓲ ꓐꓱ ꓠꓬ ꓶꓼ ꓙꓳ ꓫꓱꓹ ꓙꓳ ꓠꓲꓹ ꓫꓵ ꓙꓲˍ ꓟ ꓒꓬꓱꓼ ꓡ ꓝꓲ ꓠꓲꓹ ꓫꓵ ꓔꓯ ꓚꓴ ꓬꓲ ꓓꓶꓽ ꓠꓬ ꓢ ꓘꓪ ꓬꓲꓼ ꓟꓽ ꓟꓶ ꓥ꓿ ꓖꓶ ꓪꓴ-ꓢ ꓐꓯ ꓘꓶꓽ ꓗꓪ ꓐꓯˍ ꓟ ꓠꓬ ꓖꓳ ꓡꓱ ꓬꓰ ꓟꓽ ꓛꓵ ꓙꓳ꓿ ꓪꓴ-ꓢ ꓐꓯ ꓘꓶꓽ ꓔꓯ ꓓꓵꓽ ꓙꓽ ꓔ ꓠꓴ꓿ ꓪꓴ-ꓢ ꓐꓯ ꓘꓶꓽ ꓕꓱ ꓟ ꓗꓪ ꓐꓰ ꓙꓲˍ ꓟ ꓬꓲ ꓢꓶꓽ ꓓꓱꓼ ꓓꓳ ꓡ ꓫꓵꓽ꓿ ꓣꓳ ꓠꓯꓸꓼ ꓗꓪ ꓪꓴ-ꓢ ꓐꓯ ꓘꓶꓽ ꓓꓵꓽ ꓡꓰ ꓢꓲ ꓠꓬꓲ ꓪꓴ-ꓢ ꓐꓯ ꓘꓶꓽ ꓕꓱ ꓟ ꓡꓰ ꓣꓳ ꓔꓯ ꓫꓬꓹ ꓪꓴꓽ ꓡ ꓕꓯ꓾ ꓪꓴ-ꓢ ꓐꓯ ꓘꓶꓽ ꓡꓰ ꓣꓳ ꓔꓯ ꓙꓵꓽ ꓔ ꓕꓯ ꓥꓶˍ ꓟ ꓚꓴꓽ ꓬꓲ ꓔꓯ ꓣꓳ ꓟꓽ ꓠ ꓠꓹ꓾ ꓟꓽ ꓙꓲˍ ꓟ ꓬꓰ-ꓢꓴ ꓛꓳꓽ ꓒꓯꓹ ꓣꓳ ꓟꓽ ꓬꓰ꓿ ꓪꓴ-ꓢ ꓟꓸ ꓘꓶꓽ ꓑꓱ ꓘꓶꓽ ꓔꓯ ꓣꓳ ꓠꓲꓹ ꓟ ꓗꓪ ꓗꓹ ꓛꓲ꓿ ꓟꓳꓼ ꓡꓳꓹ ꓡꓰ ꓖꓳ ꓟ ꓔꓯ ꓓꓵꓽ ꓙꓽ ꓠꓲꓹ ꓫꓵ꓾ ꓢ ꓘꓪ ꓡꓰ ꓖꓳ ꓟ ꓔꓯ ꓓꓵꓽ ꓙꓽ ꓠꓲꓹ ꓫꓵ꓿ ꓕꓱ ꓡꓱ ꓗꓹ ꓟ ꓬꓲ ꓫꓱ ꓣꓳ ꓠꓯꓸꓼ ꓗꓪ ꓙꓳ ꓡ ꓥ ꓓꓴ ꓥ꓿ 3 ꓝꓲꓸ ꓗꓪ ꓐꓯˍ ꓕꓯ ꓖꓳ ꓡꓱ ꓠꓬꓲ ꓬꓲ ꓠꓬ ꓬꓲꓻ ꓙꓬ ꓡꓳ ꓘꓶꓽ ꓗꓪ ꓔꓶ ꓔ ꓟ ꓢꓲꓹ ꓜꓲˍ ꓡꓰ ꓐꓰ ꓗꓹ ꓢꓲ ꓬꓲ ꓒꓬꓽ ꓠꓲꓹ ꓛꓲ ꓛꓲ ꓗꓹ ꓢꓲ ꓠꓬꓲ ꓬꓲ ꓢꓶꓽ ꓓꓱꓼ ꓝꓲꓸ ꓗꓪ ꓬꓲ ꓢꓶꓽ ꓓꓱꓼˍ ꓟ ꓢꓲ ꓜꓲˍ ꓡꓰ ꓐꓰ ꓗꓹ ꓡꓳ꓿ ꓬꓲ ꓮꓸ ꓫꓵ ꓬꓰˍ ꓟꓲ ꓶꓼ ꓛꓳ ꓫꓱ ꓛꓳˍ ꓡꓳ꓿ ꓖꓳ ꓡꓱ ꓠꓬ ꓮ ꓕꓯꓽ ꓟꓲ ꓪꓴ-ꓢ ꓐꓯ ꓘꓶꓽ ꓔꓯ ꓓꓵꓽ ꓙꓽ ꓔꓬ ꓢꓴ꓾ ꓟꓴ ꓡꓳꓸ ꓢ ꓘꓪˍ ꓟꓲ ꓪꓴ-ꓢ ꓐꓯ ꓘꓶꓽ ꓔꓯ ꓓꓵꓽ ꓙꓽ ꓔꓬ ꓢꓴ꓾ ꓕꓱ ꓕꓲ ꓣꓳ ꓠꓬ ꓬꓲꓻ ꓙꓬ ꓘꓶꓽ ꓗꓪ ꓔꓶ ꓔ ꓟ ꓢꓲ ꓜꓲ ꓔꓯ ꓫꓱꓸ ꓥ ꓓꓴ꓿ ꓢꓲ ꓠꓲꓹ ꓕꓲ ꓕꓲ ꓘꓳꓼ ꓥ ꓠꓴ ꓟꓶ ꓥ ꓗꓪ ꓟꓶꓽ ꓦ ꓟꓽ ꓡ꓿ ꓜꓻ ꓔꓶ ꓟꓽ ꓙꓲ ꓜꓻ ꓫꓵꓸ ꓫꓵꓸ ꓗꓷ ꓔ ꓥꓳ꓿ ꓜꓻ ꓫꓵꓸ ꓫꓵꓸ ꓔ ꓟ ꓟꓲ ꓮꓸ ꓙꓬ ꓚꓰꓹ ꓢꓲ ꓠꓲ ꓫꓵꓸ ꓔ ꓫꓵꓽ ꓥ꓿ ꓮ ꓟꓶ ꓕꓱ ꓕꓲ ꓝꓲꓸ ꓛꓲ ꓡ ꓠꓬ ꓜꓻ ꓔꓶ ꓝꓲꓸ ꓗꓳꓸ ꓡꓰ ꓗꓳꓸ ꓙꓰ ꓔꓬꓳ꓿ ꓟꓶꓽ ꓦ ꓟꓽ ꓡ꓿ ꓖꓳ ꓡꓱ ꓠꓬꓲ ꓮꓸ ꓙꓬ ꓐꓱ ꓗꓪ ꓚꓳ ꓮꓸ ꓙꓬ ꓛꓲ ꓙ ꓠꓬꓲꓽ ꓟ ꓗꓪ ꓚꓳ ꓛꓲ ꓗꓷ ꓢꓲ ꓠꓬꓲ ꓜꓻ ꓔꓶ ꓕꓲ ꓕꓱ ꓗꓪ ꓛꓲ ꓡꓰ ꓔꓶ ꓟꓽ ꓐ ꓡ꓿ ꓗ ꓑꓳꓸ ꓕꓲ ꓕꓱ ꓟ ꓠꓬ ꓮꓸ ꓙꓬ ꓚꓰꓹ ꓗꓷ ꓖꓴ ꓟꓽ ꓓ꓿ ꓙꓳ ꓮꓸ ꓙꓬ ꓐꓱ ꓗꓷ ꓡ ꓢꓱ ꓡꓰ ꓐꓰ ꓗꓹ꓿ ꓮꓸ ꓙꓬ ꓟꓽ ꓙꓳ ꓟ ꓗꓪ ꓔꓶ ꓔ ꓟ ꓢꓲ ꓜꓲ ꓮꓸ ꓙꓬ ꓟꓽ ꓙꓳ ꓟ ꓗꓪ ꓔꓶ ꓔ ꓟ ꓜꓽ ꓪꓴꓽ ꓡꓳ ꓪꓴꓽ ꓪꓴꓽ ꓡ ꓟꓽ ꓓ꓿ ꓬꓲ ꓢꓶꓽ ꓓꓱꓼ ꓝꓲꓸ ꓗꓪ ꓟꓽ ꓓꓱꓼ ꓡ꓿ ꓣꓳ ꓥꓳ ꓡꓳꓸ ꓔ ꓟ ꓡꓰ ꓐꓰ ꓟꓽ ꓒꓬꓱꓼ ꓡ꓿ ꓣꓳ ꓟꓵꓽ ꓶꓻ ꓚꓬꓴ ꓢꓴˍ ꓟꓲ ꓢꓷꓸˍ ꓥꓳ꓿ ꓟꓵꓽ ꓙꓴ ꓟꓵꓽ ꓛꓱꓹ ꓗꓪ ꓙꓳˍ ꓟ ꓢꓲ ꓜꓲ ꓐꓰ ꓙꓳˍ ꓮꓸ ꓙꓵ ꓡꓳ ꓘꓶꓽ ꓗꓪ ꓙꓳˍ ꓟ ꓢꓲ ꓜꓲ ꓠꓬ ꓟꓽ ꓫꓱꓸ ꓡꓯꓽ ꓘꓳ꓾ ꓪꓴꓽ ꓡ ꓟ ꓖꓶ ꓟꓽ ꓫꓱꓸ ꓡꓯꓽ ꓘꓳ꓿ ꓠꓯ ꓥꓪ ꓠꓴ ꓮꓸ ꓙꓵ ꓐꓱ ꓑ ꓕꓲ ꓗꓪ ꓔꓶ ꓔ ꓟ ꓢꓲ ꓜꓲ ꓐꓰ ꓗꓳꓹ ꓢ ꓮꓸ ꓙꓵ ꓟꓽ ꓙꓳˍ ꓟ ꓗꓪ ꓔꓶ ꓔ ꓟ ꓢꓲ ꓜꓲ ꓠꓬ ꓕꓲ ꓡꓬꓸ ꓔꓶ ꓔ ꓟ ꓠꓬ ꓮꓸ ꓙꓵ ꓘꓶꓽˍ ꓟ ꓠꓬ ꓮꓽ ꓘꓶꓸ ꓪꓴꓽ ꓡ ꓫꓵꓽ ꓬꓲ ꓢꓶꓽ ꓖꓶ ꓓꓱꓼˍ ꓫꓵꓽ꓿ ꓪꓴꓽ ꓮꓸ ꓙꓵ ꓟꓽ ꓙꓳˍ ꓟ ꓗꓪ ꓔꓶ ꓔ ꓕꓲ ꓜꓲ ꓟ ꓠꓬ ꓮ ꓕꓯꓽ ꓗꓷ ꓔꓲ ꓡꓲ ꓡꓲ ꓮ ꓕꓯꓽ ꓗꓷ ꓔꓲ ꓡꓲ ꓡꓲ ꓔꓲ ꓗꓹ ꓫꓵꓽ ꓪꓴꓽ ꓡ ꓟꓽ ꓓ꓿ ꓬꓲ ꓒꓬꓽ ꓗꓷ ꓠꓲꓹ ꓛꓲ ꓛꓲ ꓟꓽ ꓗꓹ꓿ ꓪꓴ-ꓢ ꓐꓯ ꓘꓶ ꓕꓱ ꓟ ꓠꓬ ꓬꓳ-ꓦ ꓔꓯ ꓪꓴꓽ ꓡ ꓝꓲˍ ꓟ꓾ ꓣꓳ ꓜꓶꓻ ꓔꓯ ꓶꓼ ꓤ ꓫꓱꓸ ꓤ ꓒꓬꓱꓼ ꓡ ꓝꓲˍ ꓟ ꓬꓲꓻ ꓙꓬ ꓡꓰ ꓐꓰ ꓗꓹ ꓫꓵꓽ꓿ ꓣꓳ ꓠꓲꓹ ꓟ ꓗꓪ ꓪꓴ-ꓢ ꓐꓯ ꓘꓶ ꓕꓱ ꓟ ꓔꓯ ꓡꓰ ꓓꓵꓽ ꓙꓽ ꓔꓬ ꓕꓯ ꓣꓳ ꓠꓬ ꓬꓲꓻ ꓙꓬ ꓘꓶꓽ ꓗꓪ ꓔꓶ ꓔ ꓟ ꓢꓲ ꓜꓲˍ ꓡꓰ ꓐꓰ ꓒꓬꓱꓼ ꓡ ꓠꓴ꓿ ꓬꓲ ꓓꓵꓽ ꓝꓲꓸ ꓗꓪ ꓬꓲ ꓢꓶꓽ ꓓꓱꓼ꓾ ꓬꓲ ꓒꓬꓽ ꓠꓲꓹ ꓛꓲ ꓛꓲ ꓗꓹ꓿ ꓮꓸ ꓫꓵ ꓬꓰˍ ꓟꓲ ꓶꓼ ꓚꓳ ꓫꓱꓸ ꓛꓳˍ ꓠꓴ꓿ ꓶꓼ ꓤ ꓫꓱꓸ ꓤ ꓟꓶ ꓠꓲꓹ ꓫꓸ ꓡꓳ ꓥ ꓟꓶ ꓥ ꓡ꓿ ꓪꓴ-ꓢ ꓐꓯ ꓘꓶ ꓔꓯ ꓧꓪ꓾ ꓪꓴ-ꓢ ꓐꓯ ꓘꓶ ꓔꓯ ꓓꓵꓽ ꓙ꓾ ꓪꓴ-ꓢ ꓐꓯ ꓘꓶ ꓕꓱ ꓟ ꓗꓪ ꓐꓰ ꓣꓳ ꓠꓯꓸꓼ ꓗꓪ ꓬꓲꓻ ꓙꓬ ꓬꓲ ꓢꓯꓸ ꓡꓰ ꓐꓰ ꓒꓬꓱꓼ ꓡ ꓝꓲ ꓢꓲ ꓠꓬꓲ ꓣꓳ ꓦ ꓕꓲ ꓒꓳꓹ ꓗꓪ ꓣꓳ ꓔꓯ ꓦ ꓗꓪ ꓪꓴꓽ ꓡ ꓝꓲ꓾ ꓧꓪꓽ ꓗꓳꓸ ꓓꓵ ꓕꓲ ꓒꓳꓹ ꓗꓪ ꓶꓼ ꓙꓳ ꓫꓱꓸ ꓙꓳ ꓝꓲ꓾ ꓧꓪꓽ ꓕꓲ ꓒꓳꓹ ꓗꓪ ꓣꓳ ꓮꓸ ꓫꓵ ꓬꓰ ꓥ ꓟꓲ ꓮꓸ ꓫꓵ ꓢꓯꓼ ꓕꓵꓼˍ ꓟꓲ ꓶꓼ ꓙꓳ ꓫꓱꓸ ꓙꓳˍ ꓫꓵꓽ꓿ ꓣꓳ ꓓꓵꓽ ꓙ ꓔ ꓟ ꓕꓯꓽ ꓢꓲˍ ꓟꓲ ꓪꓴ-ꓢ ꓡꓰ ꓶꓼ ꓤ ꓫꓱꓸ ꓤ ꓖꓶ ꓡ ꓫꓵꓽ꓿ ꓖꓳ ꓡꓱ ꓠꓬꓲ ꓪꓴ-ꓢ ꓐꓯ ꓘꓶꓽ ꓗꓪ ꓐꓯˍ ꓟ ꓠꓬ ꓶꓻ ꓙꓳ ꓢꓴ ꓡ ꓞꓳ ꓠꓬ ꓮ ꓕꓯˍ ꓟꓲ ꓪꓴ-ꓢ ꓐꓯ ꓘꓶꓽ ꓔꓯ ꓠꓲꓹ ꓒꓴ ꓗꓹ ꓛꓲˍ ꓥ꓾ ꓓꓵꓽ ꓙ ꓔꓬ ꓥ꓿ ꓮ ꓕꓽ ꓬꓲ ꓠꓬ ꓬꓲ ꓜꓶꓻ ꓗꓪ ꓠꓬ ꓪꓴ-ꓢ ꓐꓯ ꓘꓶꓽ ꓕꓱ ꓟ ꓡꓰ ꓬꓲꓻ ꓙꓬ ꓧꓳꓸ ꓕꓲ ꓖꓶ ꓔꓬ ꓥ꓾ ꓟꓶꓽ ꓦ ꓦ ꓖꓶ ꓔꓬ ꓥ ꓐꓯˍ ꓫꓵꓽ꓿ ꓮ ꓕꓯ ꓜꓶꓻ ꓗꓪ ꓪꓴꓽ ꓡ ꓟꓴ ꓡ꓾ ꓦ ꓗꓪ ꓪꓴꓽ ꓡ ꓟꓴ ꓡ ꓢꓲ ꓠꓬꓲ ꓪꓴ-ꓢ ꓐꓱ ꓶ ꓬꓲ ꓢꓶꓽ ꓓꓱꓼ ꓐ ꓡ꓿ ꓧꓪꓽ ꓗꓳ ꓕꓲ ꓒꓳꓹ ꓗꓪ ꓣꓱꓽ ꓬꓯꓼ ꓟ ꓶꓼ ꓤ ꓫꓱꓹ ꓤ ꓘꓳ ꓣꓴ ꓟꓶ ꓖꓳ ꓡꓱ ꓗꓹ ꓥ ꓓꓴ꓿ ꓖꓳ ꓡꓱ ꓠꓬꓲ ꓣꓳ ꓬꓰ ꓠꓯꓹ ꓟ ꓠꓬ ꓪꓴ-ꓢ ꓐꓯ ꓘꓶꓽ ꓕꓱ ꓟ ꓔꓯ ꓠꓲꓹ ꓒꓴ꓾ ꓟꓳꓼ ꓡꓳ ꓢ ꓗꓪ ꓪꓴ-ꓢ ꓐꓯ ꓘꓶꓽ ꓔꓯ ꓓꓵꓽ ꓙ꓿ ꓖꓳ ꓡꓱ ꓬꓰ ꓠꓬ ꓪꓴ-ꓢ ꓬꓲ ꓐꓯ ꓘꓶꓽ ꓕꓱ ꓟ ꓡꓰ ꓣꓳ ꓔꓯ ꓬꓲ-ꓙꓬ ꓡꓰ ꓐꓰ ꓦ ꓗꓪ ꓪꓴꓽ ꓡ ꓟꓴ ꓡ ꓟ ꓢꓯꓼ ꓪꓽ ꓣꓳ ꓔꓯ ꓖꓶ ꓡ ꓥꓳ꓿ ꓖꓳ ꓕꓯ ꓪꓴ-ꓢ ꓐꓱ ꓶ ꓙꓲˍ ꓟ ꓬꓲ ꓢꓶꓽ ꓓꓱꓼ ꓐ ꓡ ꓧꓪꓽ ꓗꓳ ꓓꓱꓽ ꓗꓪˍ ꓟꓲ ꓶꓼ ꓙꓳ ꓫꓱꓹ ꓙꓳ ꓕꓱ ꓡꓱ ꓒꓬꓱꓼ ꓡ ꓥꓳ ꓐꓰ ꓕꓱ ꓡꓱ ꓐꓯ ꓔ ꓥ ꓥ꓿ ꓡꓲ ꓝꓲꓸ ꓗꓪ ꓐꓯˍ ꓟ ꓠꓬ ꓞꓳ ꓥꓶ ꓐꓴ ꓠꓽ ꓖꓳ ꓡꓱ ꓟꓽ ꓥ꓿ ꓬꓲ ꓪꓽ ꓠꓬ ꓟꓲꓽ ꓦꓲ ꓙꓱꓼ ꓔꓯꓹ ꓙꓰˍ ꓟ ꓬꓲ ꓒꓬꓼ ꓡꓰ ꓐꓰ ꓗꓹ ꓡꓳ ꓠꓴ꓿ ꓟꓽ ꓙꓲˍ ꓟ ꓚꓱꓹ ꓬꓲ ꓖꓶ ꓢꓴ ꓖꓳ ꓕꓲ ꓧꓳꓽ ꓟ꓾ ꓟꓽ ꓙꓲˍ ꓟ ꓠꓬꓲꓸ ꓠꓸ ꓖꓴ ꓗꓪ ꓠꓬꓲꓸ ꓠꓸ ꓢꓴ꓾ ꓟꓽ ꓙꓲˍ ꓟ ꓚꓱꓹ ꓗꓪ ꓫꓱꓽ ꓢꓴ ꓖꓳ ꓕꓲ ꓧꓳꓽ ꓔꓯ ꓠꓬ ꓞꓳ ꓥꓶ ꓐꓯˍ ꓫꓵ꓿ ꓮ ꓕꓯ ꓞꓳ ꓥꓶ ꓖꓳ ꓕꓲ ꓧꓳꓽ ꓟ ꓠꓬ ꓬꓲ ꓒꓬꓼ ꓡꓰ ꓐꓰ ꓗꓹ ꓣꓳ꓿ ꓬꓲ ꓒꓲ ꓐꓯ ꓕꓯ ꓢꓷꓸˍ ꓥ꓿ ꓜꓻ ꓔꓶ ꓢꓴ ꓜꓻ ꓓꓶꓽ ꓝꓲꓸ ꓚꓲ ꓡ ꓕꓯ ꓬꓲ ꓒꓲ ꓕꓯ ꓟ ꓦꓲ ꓘꓴꓽ ꓗꓪ ꓟꓯꓻ ꓔꓯꓹ ꓙꓰˍ ꓥ ꓠꓬ ꓖꓪ ꓟꓲꓽ ꓦꓲ ꓙꓱꓼ ꓗꓷ ꓔꓬ ꓟꓽ ꓟꓯꓻ ꓔꓯꓹ ꓙꓰ ꓜꓻ ꓟꓽ ꓟ ꓡꓰ ꓦꓲ ꓘꓴꓽ ꓗꓪ ꓟꓯꓻ ꓔꓯꓹ ꓙꓰˍ ꓥ꓿ ꓬꓲ ꓒꓲ ꓕꓯ ꓟ ꓔꓯ ꓠꓬ ꓖꓪ ꓟꓲꓽ ꓦꓲ ꓡꓰ ꓙꓱꓼ ꓔꓯꓹ ꓙꓰ ꓝꓳ꓿ ꓢꓲ ꓒꓬꓽ ꓙꓳ ꓬꓰˍ ꓟꓲ ꓖꓳ ꓡꓱ ꓗꓹ ꓥꓳ꓿ ꓢꓲ ꓒꓬꓽ ꓠꓲꓹ ꓛꓵꓽ ꓛꓵꓽ ꓟ ꓠꓬ ꓖꓳ ꓡꓱ ꓙꓱꓼ ꓔꓯꓹ ꓙꓰ ꓟꓽ ꓠ꓿ ꓬꓲ ꓜꓲꓽ ꓔꓯ ꓠꓷꓼ ꓞꓹ ꓬꓲ ꓒꓬꓽ ꓙꓳ ꓡꓰ ꓠꓬ ꓟꓲ ꓛꓬ ꓗꓪ ꓝꓲ ꓡ ꓟꓲꓽ ꓦꓲ ꓙꓱꓼ ꓔꓯꓹ ꓙꓳ꓿ ꓥꓶˍ ꓟ ꓟꓬꓱꓽ ꓬꓰ ꓢꓴ ꓠꓬ ꓖꓳ ꓟ ꓡꓰ ꓐꓰ ꓗꓹ ꓙꓳ꓿ ꓙꓳ ꓡꓰ ꓟ ꓢꓲ ꓒꓬꓽ ꓡꓰ ꓐꓰ ꓜꓻ ꓬꓲ ꓒꓬꓽ ꓡꓰ ꓐꓰ ꓗꓹ ꓟ ꓑꓶꓸ ꓓꓴ ꓙꓱꓼ ꓔꓯꓹ ꓙꓳ ꓣꓳ꓿ ꓖꓳ ꓡꓱ ꓠꓬꓲ ꓥꓪꓽ ꓝꓲꓸ ꓗꓪ ꓕꓱ ꓡꓱ ꓐꓯˍ ꓥ꓿ ꓖꓳ ꓡꓱ ꓠꓬꓲ ꓐꓯ ꓟꓴ ꓘꓶꓽˍ ꓟ ꓦꓬꓼ ꓠꓬꓲ ꓗꓪ ꓞꓳ ꓥꓶ ꓐꓴ ꓔꓳꓹ ꓞꓹ ꓟꓽ ꓘꓴ꓿ ꓝꓴꓲ ꓬꓰ ꓢꓴˍ ꓟꓲ ꓙꓲ ꓫꓬ ꓢꓴ ꓐꓴ ꓜꓲꓼ ꓖꓴ ꓗꓪ ꓦꓰꓼ ꓞꓹ ꓟꓽ ꓘꓴ ꓣꓳ꓿ ꓖꓳ ꓡꓱ ꓠꓬ ꓪꓴ-ꓢ ꓡꓰ ꓐꓯ ꓟꓴ ꓘꓶꓽ ꓡ ꓟ ꓦꓬꓼ ꓠꓬꓲ ꓗꓪ ꓢꓲꓽ ꓫꓬ ꓢꓴ ꓐꓴ ꓜꓲꓼ ꓡ ꓟ ꓔꓶꓸ ꓗꓪ ꓟꓽ ꓙꓲˍ ꓟ ꓬꓰ ꓢꓴ ꓠꓬ ꓜꓲꓼ ꓔ ꓟꓽ ꓐ ꓡ ꓣꓳ꓿ ꓠꓴ ꓪꓽ ꓔꓯ ꓕꓲ ꓧꓪꓹ ꓐꓯ ꓖꓶ ꓗꓷ ꓥ꓿ ꓧꓪꓽ ꓒꓴ ꓟꓵꓽ ꓗꓪ ꓠꓲꓽ ꓟ ꓠꓲꓽ ꓔꓯ ꓢꓲ ꓠ ꓐꓽ ꓢ ꓕꓲ ꓕꓲ ꓗꓪ ꓢꓳ ꓛꓲ ꓣꓱ ꓫꓵꓽ ꓤ ꓟꓶ ꓤ ꓕꓲ ꓣꓳ ꓙꓳˍ ꓣꓳ꓿ ꓞꓳ ꓤ ꓔꓯ ꓖꓶ ꓙꓲꓽ ꓐ ꓡ ꓠꓲꓽ ꓔꓯ ꓖꓶ ꓙꓲꓽ ꓐ ꓡ ꓥ꓿ ꓬꓲ ꓠꓬ ꓕꓱ ꓕꓲ ꓕꓲ ꓟ ꓗꓪ ꓛꓲ ꓣꓱ ꓫꓵꓽ꓿ ꓮ ꓕꓯ ꓬꓲ ꓮ ꓡꓲ ꓓꓵꓽ ꓙ ꓠꓬ ꓡꓲ ꓬꓰ ꓠꓸ ꓫꓵꓽ꓿ ꓠꓲꓽ ꓖꓳ ꓟ ꓬꓲ ꓔꓯ ꓖꓳ ꓡꓱ ꓝꓲ ꓠꓸ ꓫꓵꓽ꓿ ꓞꓳ ꓤ ꓔꓯ ꓟꓽ ꓙꓲˍ ꓟ ꓡꓰ ꓫꓵꓽ ꓬꓰ ꓠꓲꓹ ꓫꓵˍ ꓖꓶ ꓠꓲꓽ ꓖꓳ ꓟ ꓔꓯ ꓝꓲ ꓢꓲ ꓖꓳ ꓡꓱ ꓬꓰ ꓠꓸ ꓫꓵꓽ꓿ ꓖꓳ ꓕꓲ ꓕꓲ ꓗꓪ ꓛꓲ ꓟ ꓤ ꓟꓶ ꓤ ꓕꓲ ꓣꓳ ꓟ ꓠꓬ ꓪꓽ ꓘꓴ ꓦꓲ ꓗꓪ ꓡ ꓠꓴ꓿ ꓪꓽ ꓘꓴ ꓦꓲ ꓗꓪˍ ꓟꓲ ꓬꓲ ꓠꓬ ꓟꓽ ꓙꓲˍ ꓟ ꓬꓰ ꓠꓲꓹ ꓫꓵ꓾ ꓦ ꓡꓱ ꓢꓴ ꓐꓴ ꓮ ꓡꓲ ꓬꓰ ꓔꓬ ꓐꓯˍ ꓟ ꓔꓯˍ ꓟꓲ ꓢꓷꓸ ꓠꓲꓹ ꓫꓵ꓿ ꓖꓳ ꓡꓱ ꓢꓲ ꓠꓬꓲ ꓪꓽ ꓘꓴ ꓦꓲ ꓗꓪ ꓓꓵꓽ ꓡ ꓕꓯ ꓪꓽ ꓘꓴ ꓦꓲ ꓗꓪ ꓠꓬ ꓮꓽ ꓢꓳ ꓕꓯ ꓕꓱ ꓗꓪ ꓟꓸ ꓟ ꓛꓬ ꓡꓰ ꓟꓴꓽ ꓖꓪ ꓧꓳꓽˍ ꓟ ꓡꓰ ꓐꓰ ꓟꓴꓽ ꓖꓪ ꓖꓪ ꓠꓬꓹ ꓓꓴ꓿ ꓮꓸ ꓫꓵ ꓟꓴꓽ ꓖꓪ ꓖꓪ ꓐꓯ ꓕꓯ ꓪꓽ ꓠꓬꓹ ꓡꓳ ꓐꓯˍ ꓟ ꓥ꓾ ꓪꓽ ꓠꓬꓹ ꓡꓳ꓾ ꓮ ꓣꓳ ꓤ ꓬꓲ ꓫꓵꓽ ꓠꓬ ꓐꓯˍ ꓟ ꓕꓲ ꓕꓲ ꓚꓱꓹ ꓟ ꓖꓪ ꓠꓬꓹ ꓓꓴ꓿ ꓮ ꓕꓯ ꓮ ꓣꓳ ꓤ ꓬꓲ ꓫꓵꓽ ꓠꓬ ꓪꓽ ꓠꓬꓹ ꓡꓳ ꓐꓯˍ ꓟ ꓟꓴꓽ ꓖꓪ ꓕꓱ ꓟ ꓒ ꓖꓪ ꓩꓴ ꓠꓬ ꓠꓲꓽ ꓟ ꓕꓱ ꓟ ꓠꓬ ꓔꓬ ꓟꓽ ꓠꓺ ꓓꓴ꓿ ꓮ ꓡꓲ ꓡꓰ ꓔꓲ ꓟꓽ ꓠ ꓠꓸ ꓑꓳ ꓗꓪ ꓠ ꓠꓹ ꓖꓴ ꓟꓽ ꓓ ꓠꓲꓽ ꓠꓲꓽ ꓢꓯꓼ ꓐꓵˍ ꓟ ꓮ ꓕꓽ ꓬꓹ ꓫꓵ ꓢꓷꓸ ꓡꓯ ꓥ ꓐꓯ ꓕꓯ ꓬꓲ ꓠꓬ ꓮꓽ ꓘꓶꓸ ꓪꓽ ꓠꓬꓲˍ ꓟ ꓢꓯꓼ ꓪꓽ ꓟꓶ ꓡꓰꓳ ꓓꓵꓽ ꓙꓽ ꓔꓬ ꓟ ꓟꓽ ꓥ ꓓꓴ꓿ ꓠꓲꓽ ꓖꓳ ꓟ ꓠꓬ ꓬꓰ-ꓢꓴ ꓠꓯꓸ ꓘꓪ ꓥ ꓐꓷ꓾ ꓪꓴ-ꓢ ꓦ ꓠꓯꓸ ꓘꓪ ꓥ ꓐꓷ꓿ ꓕꓱ ꓡꓱ ꓐꓯ ꓢꓲ ꓠꓬꓲ ꓬꓲ ꓠꓲꓽ ꓕꓱ ꓟ ꓔꓯ ꓬꓲ ꓡꓳ ꓖꓶ ꓢꓲ ꓠꓬꓲ ꓬꓰ-ꓢꓴ ꓔꓯ ꓘꓴꓻ ꓣꓴ ꓡꓳ꓿ ꓦ ꓡꓱ ꓢꓴ ꓕꓲ ꓪꓽ ꓒꓬꓱꓼ ꓡꓳ꓿ ꓠꓬꓲꓸ ꓠꓬꓲ ꓠꓬ ꓪꓴ-ꓢ ꓟꓬꓱꓽ ꓬꓰ ꓢꓴ ꓬꓰ ꓔꓬ꓿ ꓮꓸ ꓫꓵ ꓑꓶꓸ ꓓꓴ ꓥ ꓐꓯ ꓠꓬ ꓥꓶˍ ꓟ ꓟꓬꓱꓽ ꓬꓰ ꓢꓴ ꓠꓲꓽ ꓦ ꓗꓪ ꓐꓰ ꓟꓬꓱꓽ ꓬꓰ ꓢꓴ ꓠꓬ ꓪꓴ-ꓢ ꓜꓲꓼ ꓓꓴ ꓗꓪ ꓜꓲꓼ ꓔ ꓟꓽ ꓐ ꓡ꓿ ꓪꓴ-ꓢ ꓡ ꓞꓳ ꓐꓰ ꓕꓲ ꓪꓺꓼ ꓟꓲ ꓜꓲꓼ ꓟꓽ ꓐ ꓡ꓿ ꓮ ꓡꓲ ꓥ ꓟꓲ ꓬꓲ ꓠꓬ ꓦꓰꓼ ꓞꓹ ꓟꓽ ꓘꓴ꓾ ꓥꓶˍ ꓟ ꓬꓰ ꓢꓴ ꓠꓬ ꓔꓳꓹ ꓞꓹ ꓟꓽ ꓘꓴ ꓕꓱ ꓡꓱ ꓐꓯˍ ꓟ ꓥꓳ ꓥ꓿ ꓛꓳꓼ ꓝꓲꓸ ꓗꓪ ꓠꓬ ꓕꓱ ꓡꓱ ꓐꓯˍ ꓥ꓿ ꓮ ꓡꓲꓳ ꓐꓯ ꓠꓬ ꓙꓲ-ꓫꓬ-ꓢꓴ ꓐꓴ ꓚꓱꓹ ꓔꓯ ꓪꓴ-ꓢ ꓢꓷꓸˍ ꓡꓳ꓿ ꓞꓳ ꓥꓶ ꓐꓴ ꓚꓱꓹ ꓠꓽ ꓟꓶꓽ ꓬꓰˍ ꓥꓳ꓿ ꓙꓲ-ꓫꓬ-ꓢꓴ ꓐꓴ ꓐꓯˍ ꓟ ꓕꓱ ꓟ ꓠꓬ ꓥꓶˍ ꓟ ꓡ ꓞꓳ ꓚꓱꓹ ꓗꓪ ꓟꓽ ꓫꓱꓽ ꓢꓴ꓾ ꓥꓶˍ ꓟ ꓚꓴꓽ ꓬꓲꓹ ꓔꓯ ꓟꓽ ꓠ ꓠꓹ ꓢꓴ꓾ ꓟꓽ ꓛꓳ ꓢꓴ꓾ ꓥꓶˍ ꓟ ꓛꓳꓽ ꓒꓯꓹ ꓟꓽ ꓬꓰ ꓢꓴ꓾ ꓪꓴ-ꓢ ꓐꓯ ꓘꓶꓽ ꓔꓯ ꓠꓲꓹ ꓒꓴ ꓢꓴ꓾ ꓪꓴ-ꓢ ꓐꓯ ꓘꓶꓽ ꓔꓯ ꓟꓳꓼ ꓡꓳ ꓢ ꓗꓪ ꓓꓵꓽ ꓙꓽ ꓔꓬ ꓢꓴ꓾ ꓕꓱ ꓕꓲ ꓣꓳ ꓠꓬ ꓙꓲ-ꓫꓬ-ꓢꓴ ꓥ ꓕꓱ ꓡꓱ ꓐꓯˍ ꓫꓵ꓿ ꓖꓳ ꓡꓱ ꓠꓬꓲ ꓙꓲ-ꓫꓬ-ꓢꓴ ꓕꓱ ꓟ ꓠꓬ ꓟ-ꓔꓲ ꓡꓰ ꓟ ꓜꓻ ꓡꓰ ꓐꓰ ꓗꓹ ꓫꓵ꓿ ꓪꓴ-ꓢ ꓜꓲꓼ ꓓꓴ ꓗꓪ ꓟꓲ ꓦꓰꓼ ꓞꓹ ꓐ ꓡ ꓫꓵ꓿ ꓟꓽ ꓙꓲˍ ꓟ ꓬꓰ-ꓢꓴ ꓔꓯ ꓙꓱꓼ ꓔꓯꓹ ꓙꓰˍ ꓥ ꓟꓲ ꓙꓲ-ꓫꓬ-ꓢꓴ ꓕꓱ ꓟ ꓠꓬ ꓕꓶꓻ ꓡꓰˍ ꓫꓵ꓿ ꓣꓳ ꓬꓰˍ ꓟ ꓔꓯ ꓪꓴ-ꓢ ꓢꓷꓸˍ ꓠꓴ꓾ ꓣꓳ ꓚꓱꓹ ꓔꓯ ꓪꓴ-ꓢ ꓢꓷꓸˍ ꓠꓴ꓿ ꓖꓳ ꓡꓱ ꓠꓬꓲ ꓠꓬꓲꓸ ꓠꓬꓲ ꓠꓴ ꓮ ꓡꓲ ꓓꓵꓽ ꓙꓽ ꓔꓬ ꓐꓯˍ ꓟ ꓪꓴ-ꓢ ꓢꓷꓸˍ ꓥ꓿ ꓬꓲ ꓔ ꓔꓬ ꓕꓯ ꓠꓴ ꓮꓸ ꓫꓵ ꓓꓵꓽ ꓙꓽ ꓔꓬ ꓐꓯˍ ꓟ ꓪꓴ-ꓢ ꓢꓷꓸˍ ꓥ꓿ ꓖꓳ ꓡꓱ ꓠꓬꓲ ꓣꓳ ꓓꓵꓽ ꓙꓽ ꓔꓬ ꓟ ꓠꓬꓲ ꓟꓳꓼ ꓡꓳ ꓓꓵꓽ ꓙꓽˍ ꓟꓲ ꓢ ꓘꓪ ꓓꓵꓽ ꓙꓽˍ ꓟꓲ ꓪꓴ-ꓢ ꓠꓲꓹ ꓒꓴˍ ꓟ ꓕꓱ ꓟ ꓒꓬꓱꓼ ꓡ ꓝꓲ꓿ ꓪꓴ-ꓢ ꓠꓲꓹ ꓒꓴˍ ꓟ ꓔꓯ ꓣꓳ ꓓꓵꓽ ꓙꓽˍ ꓠꓬ ꓪꓴ-ꓢ ꓗꓪ ꓐꓰ ꓡꓻˍ ꓟ ꓶꓼ ꓤ ꓫꓱꓹ ꓤ ꓟꓲ ꓣꓳ ꓔꓯ ꓛꓳ ꓡ ꓥꓳ꓿ ꓖꓳ ꓟ ꓡꓰ ꓟꓽ ꓞꓲ ꓪꓴ-ꓢ ꓜꓲꓼ ꓓꓴ ꓗꓪˍ ꓟꓲ ꓣꓳ ꓦꓰꓼ ꓕꓶꓻ ꓡꓰˍ ꓥꓳ꓿ ꓐꓯ ꓟꓴ ꓗꓪ ꓐꓰˍ ꓟꓲ ꓣꓳ ꓠꓬ ꓡꓲꓹ ꓙꓰˍ ꓥꓳ꓿ ꓙꓵꓽ ꓗ ꓐꓯ ꓟꓸ ꓕꓳ ꓶ ꓗꓪˍ ꓟꓲ ꓕꓱ ꓡꓱ ꓐꓯ ꓔ ꓥ꓿ 28 ꓕꓱ 1 ꓝꓲꓸ ꓗꓪ ꓐꓰ 14 ꓝꓲꓸ ꓗꓪ ꓶꓼ ꓙꓳ ꓫꓱꓹ ꓜꓲ ꓢꓴ ꓠꓬ ꓮ ꓡꓲ ꓫꓵꓽ ꓡ ꓞꓳ ꓥ ꓐꓯˍ ꓟ ꓕꓱ ꓡꓱ ꓐꓯ ꓔ ꓥ꓿ 1 ꓝꓲꓸ ꓗꓪ ꓠꓴ ꓪꓽ ꓠꓬ ꓬꓲ ꓧꓳꓽ ꓧꓪꓽ ꓪꓴ-ꓢ ꓐꓯ ꓘꓶꓽ ꓔꓯ ꓠ ꓠꓹ ꓢꓲ ꓠꓬꓲꓸ ꓠꓬꓲ ꓥꓪ ꓐꓯ ꓖꓶˍ ꓟ ꓬꓲ ꓕꓵꓼ ꓪꓽ ꓮꓽ ꓙꓵ ꓔꓯ ꓬꓲ ꓜꓲ ꓒꓵꓽ ꓛꓳˍ ꓠꓬ ꓬꓲ ꓧꓳꓽ ꓧꓪꓽ ꓪꓴ-ꓢ ꓡꓰ ꓠꓴ ꓪꓽ ꓔꓯ ꓟꓲ ꓠꓯ ꓗꓪ ꓞꓳ ꓫꓵꓽ ꓐꓴ ꓮꓽ ꓙꓵ ꓟ ꓕꓯꓽ ꓢꓲ ꓓꓽ ꓪꓴꓸ ꓒꓬꓱꓼ ꓡ ꓝꓲˍ ꓥꓳ꓿ ꓔꓯ ꓪꓴꓸ ꓟ ꓗꓪ ꓕꓱ ꓡꓱ ꓐꓯ ꓔ ꓥ꓿ ꓖꓳ ꓡꓱ ꓟꓲ ꓚꓲ ꓥꓳꓽ ꓗꓪ ꓡꓳꓸ ꓠꓬꓲ ꓕꓯ ꓪꓴ-ꓢ ꓐꓯ ꓘꓶꓽ ꓔꓯ ꓠ ꓠꓹ ꓢꓲ ꓕꓱ ꓡꓱ ꓟꓽ ꓐꓯ ꓔ ꓥ꓿ ꓪꓴ-ꓢ ꓬꓲ ꓢꓯꓼ ꓠ ꓠꓹ ꓢꓲ ꓐꓯ ꓫꓵ꓿ ꓪꓴ-ꓢ ꓬꓲ ꓢꓯꓼ ꓔꓯ ꓠ ꓠꓹ ꓢꓲ ꓠꓬꓲ ꓒꓵꓽ ꓛꓳˍ ꓠꓬꓲ ꓐꓯ ꓫꓵ꓿ ꓒꓵꓽ ꓛꓳ ꓐꓯ ꓕꓲ ꓕꓲ ꓗꓹ ꓟ ꓡꓰ ꓛꓳ ꓬꓰˍ ꓠꓬꓲ ꓐꓯ ꓫꓵ꓿ ꓪꓴ-ꓢ ꓬꓲ ꓢꓯꓼ ꓟ ꓠ ꓠꓹ ꓢꓲ ꓪꓴ-ꓢ ꓬꓲ ꓢꓯꓼ ꓟ ꓡꓰ ꓐꓯ ꓠꓬ ꓖꓳ ꓟ ꓡꓰ ꓐꓰ ꓛꓳ ꓢꓲ ꓠꓬꓲ ꓠ ꓠꓹ ꓢꓲ ꓖꓳ ꓟ ꓔꓯ ꓬꓰ ꓠꓬꓲ ꓐꓱ ꓫꓵ꓿ ꓚꓲ ꓥꓳꓽ ꓗꓪ ꓐꓯ ꓕꓯ ꓖꓳ ꓟ ꓔꓯ ꓫꓬ ꓟ ꓕꓱ ꓡꓱ ꓐꓯ ꓔ ꓫꓵ꓿ ꓫꓬ ꓟ ꓐꓯˍ ꓟ ꓠꓬ ꓠ ꓠꓹ ꓢꓲ ꓠꓬꓲ ꓠ ꓠꓹ ꓟꓶˍ ꓟ ꓔꓯ ꓛꓳ ꓛꓳ ꓢꓲ ꓠꓬꓲ ꓖꓳ ꓟ ꓬꓰ ꓐꓯ ꓫꓵ꓿ ꓖꓳ ꓡꓱ ꓬꓰ ꓠꓬ ꓞꓳ ꓫꓵꓽ ꓐꓴ ꓓꓯꓽ ꓢꓲ ꓗꓪ ꓓꓽ ꓪꓴꓸ ꓒꓬꓱꓼ ꓡ ꓠꓬꓲ ꓬꓲ ꓟꓶ ꓟꓽ ꓗꓷ ꓡꓰ ꓬꓲ ꓪꓴꓸ ꓓꓵ ꓒꓬꓱꓼ ꓡ ꓝꓲ ꓥ ꓕꓱ ꓐꓯ ꓕꓲ ꓘꓶꓽ ꓟ ꓥ ꓫꓵ꓿ ꓟꓲ ꓠꓯ ꓗꓪ ꓣꓳ ꓔꓯ ꓠꓬ ꓗꓸ ꓠꓯꓸ ꓢꓲ ꓗꓪ ꓟꓽ ꓗꓷ ꓡꓰ ꓝꓲ ꓟꓲꓽ ꓕꓯꓽ ꓢꓲ ꓗꓪ ꓗꓷ ꓡꓰ ꓝꓲˍ ꓥꓳ ꓕꓱ ꓡꓱ ꓐꓯˍ ꓟ ꓥ ꓥ꓿ ꓪꓴ-ꓢ ꓐꓯ ꓘꓶ ꓕꓱ ꓟ ꓡꓰ ꓣꓳ ꓔꓯ ꓟꓲꓽ ꓕꓯꓽ ꓢꓲ ꓗꓪ ꓧꓳꓽ ꓙꓰ ꓖꓶˍ꓿ ꓢꓴ ꓗꓸ ꓠꓯꓸ ꓢꓲ ꓗꓪ ꓣꓳ ꓔꓯ ꓟꓽ ꓗꓷ ꓡꓰ ꓝꓲ꓿ ꓢꓴ ꓟꓲꓽ ꓕꓯꓽ ꓢꓲ ꓗꓪ ꓣꓳ ꓔꓯ ꓪꓴ-ꓢ ꓡꓰ ꓛꓲ ꓔꓴ ꓖꓶˍ ꓥꓳ꓾ ꓪꓴꓽ ꓡ ꓟꓴ ꓡ ꓝꓲˍ ꓥꓳ꓾ ꓶꓼ ꓙꓳ ꓫꓱꓹ ꓙꓳ ꓝꓲˍ ꓥꓳ ꓕꓱ ꓡꓱ ꓐꓯˍ ꓟ ꓥ ꓡꓳ꓿ ꓠꓬꓲꓽ ꓝꓲꓸ ꓗꓪ ꓕꓱ ꓡꓱ ꓐꓯˍ ꓥ꓿ ꓬꓲ ꓧꓳꓽ ꓧꓪꓽ ꓐꓯ ꓘꓶ ꓔꓯ ꓠꓴ ꓪꓽ ꓬꓲ ꓜꓲ ꓒꓵꓽ ꓛꓳˍ ꓠꓬ ꓪꓴꓽ ꓑꓳꓸ ꓗꓪ ꓐꓳ ꓔ ꓟ ꓶꓼ ꓤ ꓫꓱꓹ ꓤ ꓮꓽ ꓙꓵ ꓠꓴ ꓪꓽ ꓔꓯ ꓬꓯꓼ ꓡ ꓥꓳ꓾ ꓠꓴ ꓪꓽ ꓔꓯ ꓛꓳ ꓞꓹ ꓥꓳ ꓕꓱ ꓡꓱ ꓐꓯˍ ꓥ꓿ ꓙꓳ ꓑꓳꓸ ꓢ ꓝꓲꓸ ꓗꓪ ꓙꓳ ꓑꓳꓸ ꓠꓬ ꓶꓼ ꓤ ꓫꓱꓹ ꓤ ꓬꓲ ꓫꓵꓽ ꓬꓲ ꓙꓽ ꓟꓬ ꓐꓯ ꓗꓷ ꓔ ꓥ꓿ ꓢ ꓝꓲꓸ ꓗꓪ ꓕꓱ ꓡꓱ ꓐꓯˍ ꓥ꓿ ꓡꓴ ꓒꓱ ꓗꓪ ꓔꓬ ꓥ ꓟꓲ ꓦ ꓟꓲ ꓦ ꓐꓽ ꓗꓪ ꓔꓬ ꓥ ꓟꓲ ꓶꓼ ꓛꓳ ꓫꓱꓹ ꓛꓳˍ ꓡꓳ꓿ ꓠꓬꓲꓸ ꓠꓬꓲ ꓣꓳ ꓡꓳ ꓒꓱ ꓗꓪ ꓔꓬ ꓢꓲ ꓟꓲꓽ ꓟꓽ ꓙꓳ ꓢꓴ ꓮꓽ ꓘꓶꓸ ꓙꓳ ꓥ ꓥ꓿ ꓦ ꓟꓲ ꓗꓪ ꓙꓰˍ ꓟꓲ ꓜꓽ ꓓꓴ ꓟꓽ ꓙꓳ ꓥ꓾ ꓣꓳ ꓦ ꓟꓲ ꓟꓽ ꓙꓳ꓿ ꓪꓽ ꓜꓲꓽ ꓪꓽ ꓐꓽ ꓗꓪ ꓙꓰ ꓶ ꓣꓳ ꓔꓬ ꓖꓴ ꓟꓽ ꓙꓳ꓿ ꓡꓳ ꓒꓱ ꓗꓪ ꓔꓬ ꓥ ꓟꓲ ꓟꓲꓽ ꓟꓽ ꓙꓳ꓿ ꓕꓱ ꓡꓱ ꓗꓹ ꓫꓵꓽ꓿ ꓖꓳ ꓡꓱ ꓟꓲ ꓪꓴ-ꓢ ꓐꓯ ꓘꓶꓽ ꓗꓪ ꓐꓯˍ ꓟ ꓠꓬ ꓡꓳ ꓒꓱ ꓗꓪ ꓔꓬ ꓥ ꓟꓲ ꓣꓳ ꓔꓯ ꓶꓼ ꓛꓳ ꓝꓲˍ ꓥ ꓓꓳ꓿ ꓪꓽ ꓜꓲꓽ ꓗꓪ ꓔꓬ ꓥ ꓟꓲ ꓶꓼ ꓛꓳ ꓝꓲˍ ꓥ ꓓꓳ꓿ ꓦ ꓟꓲ ꓗꓪ ꓙꓰ ꓥ ꓟꓲ ꓶꓼ ꓛꓳ ꓝꓲˍ ꓥ꓿ ꓜꓽ ꓓꓴ ꓟꓽ ꓙꓳ ꓟꓽ ꓗꓷ ꓡꓰ ꓝꓲ꓿ ꓪꓴ-ꓢ ꓡꓰ ꓣꓳ ꓬꓯꓼ ꓟ ꓬꓲ ꓡꓰ ꓖꓶˍ ꓥꓳ꓿ ꓮ ꓡꓲ ꓐꓯ ꓠꓬ ꓬꓲ ꓐꓯ ꓘꓶꓽ ꓔꓯ ꓣꓳ ꓠ ꓡꓳꓹ꓾ ꓬꓲ ꓢꓯꓼ ꓔꓯ ꓣꓳ ꓠ ꓠꓹ꓿ ꓖꓳ ꓡꓱ ꓢꓲ ꓠꓬꓲ ꓬꓲ ꓐꓯ ꓘꓶꓽ ꓗꓪ ꓐꓯˍ ꓟ ꓔꓯ ꓣꓳ ꓛꓳ ꓔꓬ ꓐꓷˍ ꓠꓬ ꓶꓼ ꓤ ꓫꓱꓹ ꓤ ꓟ ꓠꓬ ꓖꓼ ꓩꓴ ꓡ ꓥꓳ ꓐꓯˍ ꓫꓵꓽ꓿ ꓣꓳ ꓗꓸ ꓠꓯꓸ ꓢꓲ ꓗꓪ ꓛꓳ ꓩꓴ ꓡ ꓫꓵꓽ꓿ ꓮ ꓡꓲ ꓗꓪ ꓖꓬ ꓟꓲ ꓖꓼ ꓡ ꓫꓵꓽ꓿ ꓡꓳ ꓒꓱ ꓗꓪ ꓖꓬ ꓟꓲ ꓶꓼ ꓤ ꓫꓱꓹ ꓤ ꓟ ꓗꓪ ꓖꓼ ꓡ ꓫꓵꓽ꓿ ꓪꓽ ꓜꓲꓽ ꓗꓪ ꓙꓰˍ ꓟꓲ ꓪꓽ ꓜꓲꓽ ꓗꓪ ꓖꓼ ꓡ ꓫꓵꓽ꓿ ꓦ ꓟꓲ ꓗꓪ ꓙꓰˍ ꓟꓲ ꓦ ꓟꓲ ꓗꓪ ꓖꓼ ꓡ ꓫꓵꓽ꓿ ꓮ ꓗꓪ ꓙꓰˍ ꓟꓲ ꓶꓼ ꓙꓳ ꓫꓵꓸ ꓙꓳˍ ꓥ ꓕꓱ ꓡꓱ ꓐꓯˍ ꓫꓵꓽ꓿ ꓡꓲ ꓝꓲꓸ ꓗꓪ ꓐꓯˍ ꓕꓯ ꓠꓴ ꓪꓽ ꓤ ꓟꓬꓽ ꓠꓱ ꓟꓬꓽ ꓡ ꓥꓳ ꓠꓴ꓿ ꓤ ꓠꓱ ꓦꓱ ꓖꓶ ꓤ ꓠꓱ ꓟꓬꓽ ꓡ ꓥ ꓐꓯˍ ꓫꓵꓽ꓿ ꓟꓬꓽ ꓡ ꓟ ꓡꓰ ꓟꓽ ꓞꓲ ꓪꓴ-ꓢ ꓡꓰ ꓖꓶ ꓡ ꓟ ꓤ ꓠꓱ ꓶꓼ ꓤ ꓫꓱꓹ ꓤ ꓕꓱ ꓟ ꓠꓬ ꓣꓳ ꓪꓴ-ꓢ ꓐꓯ ꓘꓶꓽ ꓔꓯ ꓠ ꓡꓳꓹ ꓒꓵꓽ ꓛꓳˍ ꓐꓷˍ ꓠꓬ ꓤ ꓠꓱ ꓥ ꓟꓲ ꓟꓽ ꓠ ꓟꓽ ꓒꓬꓽ ꓪꓴꓽ ꓡ ꓟꓳꓻ ꓡ꓿ ꓢꓷꓸ ꓠꓲꓹ ꓢꓴ ꓥ ꓟꓲ ꓓ꓾ ꓐꓯ ꓥ ꓟꓲ ꓐꓯ ꓓ꓿ ꓙꓲˍ ꓟ ꓡ ꓞꓳ꓾ ꓪꓴ-ꓢ ꓔꓯ ꓙꓳ ꓒꓵꓽ ꓗꓪ ꓟ ꓡ ꓞꓳ ꓕꓱ ꓡꓱ ꓒꓬꓱꓼ ꓡ ꓫꓵꓽ꓿ ꓞꓳ ꓟꓳꓽ ꓖꓳ ꓡꓱ ꓬꓰ ꓔꓬ ꓠꓬ ꓤ ꓠꓱ ꓟꓯꓼ ꓖꓳ ꓡꓱ ꓒꓬꓱꓼ ꓡ ꓫꓵꓽ꓿ ꓪꓴ-ꓢ ꓐꓯ ꓘꓶꓽ ꓗꓪ ꓖꓳ ꓡꓱ ꓐꓯ ꓗꓷ ꓔ ꓥ ꓥ꓿ ꓮ ꓕꓯ ꓤ ꓪꓴꓽ ꓡꓳ ꓪꓽ ꓟꓲ ꓟꓬꓽ ꓡ ꓥꓳ꓿ ꓮꓸ ꓠꓬꓲꓽˍ ꓐꓰ ꓛꓲ ꓜꓴ ꓣꓴ ꓜꓴˍ ꓟꓲ ꓟꓬꓽ ꓡ ꓥꓳ ꓓꓳ꓿ ꓤ ꓠꓱ ꓦꓬꓼ ꓟꓲ ꓤ ꓠꓱ ꓟꓬꓽ ꓡ꓿ ꓟꓬꓽ ꓡ ꓐꓯˍ ꓟ ꓠꓬ ꓟꓽ ꓫꓵ ꓫꓵ ꓢꓯꓸ ꓡ ꓟ ꓔꓯ ꓐꓯ ꓫꓵꓽ ꓥ ꓥ꓿ ꓡ ꓞꓳ ꓕꓲ ꓐꓱ ꓠꓬ ꓕꓲ ꓣꓳ ꓦꓵꓻ ꓡꓰ ꓫꓵ꓾ ꓠꓬꓲꓽ ꓣꓳ ꓦꓵꓻ ꓡꓰ ꓫꓵ ꓥ꓾ ꓢ ꓣꓳ ꓦꓵꓻ ꓡꓰ ꓫꓵ ꓕꓱ ꓡꓱ ꓫꓵꓽ ꓙꓳ ꓥ ꓥ꓿ ꓕꓲ ꓗ ꓕꓲ ꓪꓽ ꓟ ꓠꓬ ꓕꓲ ꓣꓳ ꓦꓵꓻ ꓡꓰ ꓢꓯꓸ ꓡ꓾ ꓠꓬꓲꓽ ꓣꓳ ꓦꓵꓻ ꓡꓰ ꓢꓯꓸ ꓡ꓾ ꓢ ꓣꓳ ꓦꓵꓻ ꓡꓰ ꓢꓯꓸ ꓡ꓿ ꓮ ꓡꓲ ꓕꓲ ꓣꓳˍ ꓟꓲ ꓢꓯꓸ ꓡ꓿ ꓕꓱ ꓡꓱ ꓗꓹ ꓟ ꓟꓲ ꓙꓳˍ ꓥ ꓥ꓿ ꓮ ꓕꓯ ꓪꓴ-ꓢ ꓡꓰ ꓐꓯ ꓕꓯ ꓬꓳ-ꓠ ꓡꓳꓸ ꓒꓵꓽ ꓛꓳˍ ꓢꓲ ꓜꓲ ꓣꓳ ꓒꓵꓽ ꓛꓳˍ ꓐꓷˍ ꓠꓬ ꓪꓴ-ꓢ ꓶꓼ ꓤ ꓫꓱꓸ ꓤ ꓣꓳ ꓔꓯ ꓛꓳ ꓞꓹ ꓐꓷˍ ꓠꓬ ꓤ ꓠꓱ ꓦꓬꓼ ꓟꓲ ꓤ ꓠꓱ ꓟꓬꓽ ꓡ ꓪꓴꓽ ꓡ ꓟꓴ ꓡ꓿ ꓦ ꓟꓲ ꓬꓰˍ ꓟꓲ ꓦ ꓟꓲ ꓗꓪ ꓤ ꓪꓴꓽ ꓡꓳ ꓪꓴꓽ ꓙꓳ ꓡ꓿ ꓙꓱꓽ ꓤ ꓦꓬꓼ ꓟꓲ ꓙꓱꓽ ꓤ ꓟꓬꓽ ꓡ꓿ ꓪꓴ-ꓢ ꓡꓰ ꓶꓼ ꓤ ꓫꓱꓸ ꓤ ꓕꓱ ꓡꓱ ꓖꓶˍ ꓥꓳ ꓕꓱ ꓡꓱ ꓐꓯˍ ꓥ ꓥ꓿ ꓖꓳ ꓡꓱ ꓥ ꓟꓲ 15 ꓝꓲꓸ ꓗꓪ ꓐꓰ ꓙꓳ ꓑꓳꓸ ꓛꓳꓼ ꓝꓲꓸ ꓝꓲꓸ ꓟꓽ ꓞꓲ ꓙꓳˍ ꓥ꓿ 28 ꓕꓱ ꓙꓲꓽ ꓗ 28 ꓕꓱ ꓕꓱ ꓟ ꓠꓬ ꓙꓳ ꓑꓳꓸ 15 ꓝꓲꓸ ꓗꓪ ꓐꓰ ꓙꓳ ꓑꓳꓸ ꓵ ꓙꓰ ꓐꓷˍ ꓠꓬ ꓟꓽ ꓠ ꓡꓳꓹ ꓐꓷˍ ꓠꓬ ꓪꓴ-ꓢ ꓬꓲ ꓢꓯꓼ ꓔꓯ ꓟꓽ ꓠ ꓠꓹ ꓐꓷˍ ꓠꓬ ꓠꓻ ꓫꓵꓽ ꓠꓻ ꓙꓰ ꓘꓶꓻ ꓡꓶꓽ ꓓꓴ ꓬꓲ ꓫꓵꓽ ꓬꓲ ꓙꓰ ꓓꓳ ꓡ ꓥꓳ ꓕꓱ ꓡꓱ ꓐꓯ ꓔ ꓥ꓿ ꓬꓲ ꓙꓲ ꓙꓳ ꓕꓽ ꓠꓴ ꓪꓽ ꓵ ꓠꓬꓲ ꓮ ꓟꓬ ꓫꓵꓽ ꓐꓯ ꓔ ꓧꓶꓸ ꓕꓯ ꓟꓽ ꓠ ꓠꓬꓲ ꓫꓵꓽ ꓟꓽ ꓢꓷꓸ ꓠꓬꓲ ꓫꓵꓽ ꓠꓻ ꓫꓵꓽ ꓧꓶ ꓓꓳ ꓡ ꓙꓳ꓿ ꓪꓴꓸ ꓠꓶꓸ ꓠꓻ ꓖꓶ ꓓꓳ ꓡ ꓙꓳ꓿ ꓓꓵꓽ ꓙꓽ ꓪꓴꓽ ꓧꓶ ꓠꓻ ꓖꓶ ꓓꓳ ꓡ ꓙꓳ꓿ ꓫꓸ ꓙꓵ ꓟꓶꓼ ꓙꓲ ꓟ ꓖꓶ ꓓꓳ ꓡ ꓙꓳ꓿ ꓦꓰꓼ ꓟꓷꓼ ꓟ ꓖꓶ ꓓꓳ ꓡ ꓙꓳ꓿ ꓜꓽ ꓓꓴ ꓟꓽ ꓶꓼ ꓛꓳ꓾ ꓦ ꓟꓲ ꓗꓪ ꓙꓰˍ ꓟꓲ ꓟꓽ ꓶꓼ ꓛꓳ꓾ ꓤ ꓠꓱ ꓦꓵˍ ꓟꓲ ꓟꓽ ꓶꓼ ꓛꓳ꓾ ꓣꓳ ꓔꓯ ꓣꓱꓽ ꓙ ꓢꓴ ꓟꓽ ꓒꓬꓱꓼ ꓡ꓿ ꓞꓳ ꓤ ꓧꓪꓽ ꓜꓽ ꓠ ꓗꓪ ꓛꓲ ꓫꓸ ꓙꓵ ꓟꓶꓼ ꓙꓰˍ ꓥꓳ꓿ ꓠꓻ ꓓꓴˍ ꓟꓲ ꓟꓽ ꓢꓷꓸ ꓟ ꓫꓬꓹ ꓓꓻ ꓡꓰ ꓟꓽ ꓓ ꓟ ꓠꓻ ꓫꓵˍ ꓟꓲ ꓔꓳꓹ ꓜꓳꓽˍ ꓥꓳ꓾ ꓠꓻ ꓡ ꓥꓳ꓿ ꓕꓱ ꓡꓱ ꓐꓯˍ ꓟ ꓬꓲ ꓫꓵꓼ ꓬꓲ ꓙꓰ ꓐꓯ ꓔ꓿ ꓖꓳ ꓡꓱˍ ꓟꓲ ꓠꓻ ꓡꓳꓹ ꓒꓵꓽ ꓛꓳ ꓢꓴ ꓔꓯ ꓠꓬ ꓶꓼ ꓤ ꓫꓱꓹ ꓤ ꓛꓳ ꓞꓹ ꓥ꓿ ꓤ ꓪꓴꓽ ꓡꓳ ꓪꓽˍ ꓟꓲ ꓟꓬꓽ ꓡ ꓥꓳ꓾ ꓤ ꓦꓵꓻ ꓠꓱ ꓦꓵˍ ꓟꓲ ꓟꓬꓽ ꓡ ꓥꓳ꓾ ꓙꓱꓽ ꓤˍ ꓟꓲ ꓟꓬꓽ ꓡ ꓥꓳ꓿ 5 ꓝꓲꓸ ꓗꓪ ꓕꓱ ꓡꓱ ꓐꓯˍ ꓥ꓾ ꓠꓴ ꓪꓽ ꓦ ꓟꓲ ꓗꓪ ꓜꓻ ꓟ ꓡ ꓢꓲ ꓜꓻ ꓗꓹ ꓗꓪ ꓐꓲ ꓡꓰˍ ꓥꓳ꓿ ꓮ ꓕꓯˍ ꓟꓲ ꓜꓽ ꓓꓴ ꓙꓳˍ ꓥꓳ꓿ ꓟꓽ ꓦꓲ ꓟꓷꓼ ꓡꓰ ꓝꓲ ꓙꓳ꓿ ꓬꓲ-ꓡꓲ-ꓫꓸ ꓔꓯ ꓔꓱꓹ ꓠꓬꓲ ꓥ꓾ ꓬꓲ-ꓡꓲ-ꓬ ꓔꓯˍ ꓟꓲ ꓔꓱꓹ ꓠꓬꓲ꓿ ꓜꓽ ꓓꓴ ꓟꓽ ꓙꓳ ꓟ ꓝꓲꓸ ꓗꓪ ꓜꓽ ꓓꓴ ꓟꓬꓽ ꓟꓬꓽ ꓡ꓾ ꓜꓽ ꓓꓴ ꓟꓽ ꓙꓳ ꓟ ꓝꓲꓸ ꓗꓪ ꓜꓽ ꓓꓴ ꓙꓳ꓿ ꓬꓰ-ꓢꓴ ꓥ ꓟꓲ ꓓꓵꓽ ꓙ ꓟꓶ ꓓꓴ ꓖꓳ ꓡꓱ ꓬꓰ ꓔꓬ꓿ ꓠꓬꓲꓸ ꓠꓬꓲ ꓣꓳ ꓔꓯˍ ꓟꓲ ꓪꓴ-ꓢ ꓡꓰ ꓶꓼ ꓤ ꓫꓱꓹ ꓤ ꓖꓶ ꓡ ꓠꓬ ꓟꓽ ꓡꓳꓼ ꓟꓽ ꓗꓷ ꓡꓰ ꓝꓲ꓾ ꓜꓽ ꓓꓴ ꓟꓽ ꓙꓳ ꓟꓽ ꓗꓷ ꓡꓰ ꓝꓲ꓿ ꓕꓱ ꓡꓱ ꓐꓯ ꓔ ꓥ ꓥ꓿ ꓜꓽ ꓪꓴꓽ ꓡꓳ ꓪꓴꓽ ꓟꓬꓽ ꓡ ꓐꓶ ꓡ꓾ ꓙꓱꓽ ꓤ ꓟ ꓤ ꓟꓬꓽ ꓡ ꓐꓶ ꓡ꓾ ꓤ ꓠꓱ ꓟꓬꓽ ꓡ ꓐꓶ ꓡ꓾ ꓦ ꓟꓲ ꓗꓪ ꓟ ꓔꓶ ꓔ ꓟ ꓜꓽ ꓪꓴꓽ ꓡꓳ ꓪꓽˍ ꓟꓲ ꓐꓶ ꓡ꓾ ꓜꓻ ꓗꓹ ꓗꓪˍ ꓟꓲ ꓜꓽ ꓪꓴꓽ ꓡꓳ ꓪꓴꓽ ꓐꓲ ꓡꓰ ꓜꓽ ꓓꓴˍ ꓟꓲ ꓮ ꓕꓯˍ ꓟꓲ ꓜꓽ ꓓꓴ ꓙꓳˍ ꓥꓳ ꓓꓳ꓿ 6 ꓝꓲꓸ ꓗꓪ ꓕꓱ ꓡꓱ ꓐꓯˍ ꓥ꓿ ꓠꓴ ꓪꓽ ꓓꓵꓽ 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 ꓓꓳ ꓬꓰˍ ꓟ ꓗꓪ ꓶꓼ ꓛꓳ ꓫꓱꓸ ꓛꓳˍ ꓥꓳ꓿ ꓮ ꓶˍ ꓓꓵ ꓔꓱꓹ ꓠꓬꓲ ꓟꓽ ꓛꓲ꓾ ꓮ ꓶˍ ꓐꓶ ꓪꓴꓽ ꓔꓱꓹ ꓠꓬꓲ ꓟꓽ ꓛꓲ꓿ ꓪꓴ-ꓢ ꓐꓯ ꓘꓶ ꓕꓱ ꓟ ꓔꓯ ꓣꓳ ꓠꓲꓹ ꓟ ꓗꓪ ꓗꓶ ꓔ ꓢꓲ ꓠꓸ ꓑꓳ ꓗꓪ ꓠ ꓠꓹ ꓢꓲ ꓠꓬꓲ ꓪꓴ-ꓢ ꓢꓯꓼ ꓕꓱ ꓟ ꓔꓯ ꓠꓴ ꓠ ꓡꓳꓸ ꓒꓵꓽ ꓛꓳˍ ꓐꓷˍ ꓠꓬ ꓓꓵꓽ ꓡ ꓟꓲ ꓶꓼ ꓙꓳ ꓫꓱꓹ ꓙꓳ꓾ ꓓꓳ ꓙꓰˍ ꓟꓲ ꓶꓼ ꓙꓳ ꓫꓱꓹ ꓙꓳ ꓥ ꓕꓲ ꓐꓯˍ ꓫꓵ꓿ ꓦꓲ ꓘꓴꓽ ꓗꓪ ꓔꓬ ꓟꓲ ꓬꓲꓼ ꓟꓶ ꓔꓬ ꓟꓲ ꓶꓼ ꓤ ꓫꓱꓹ ꓤ ꓖꓶˍ ꓓꓴ꓿ ꓦ ꓟꓲ ꓗꓪ ꓙꓰ ꓢꓲ ꓟꓲꓽ ꓬꓰ ꓡꓳꓹ ꓬꓰˍ ꓟꓲ ꓶꓼ ꓤ ꓫꓱꓹ ꓤ ꓖꓶˍ ꓓꓴ꓿ ꓶꓼ ꓤ ꓫꓱꓹ ꓤ ꓬꓲ ꓢꓲ ꓒꓽ ꓠꓬꓲ ꓪꓴ-ꓢ ꓥ ꓥ꓿ ꓮ ꓠꓱ ꓟ ꓬꓲ-ꓢꓷ-ꓡꓰ ꓡ ꓞꓳ ꓐꓴ ꓬꓲ-ꓢꓷ-ꓡꓰ ꓟꓵꓽ ꓚꓳ ꓡꓳ ꓗꓪ ꓔꓬ ꓢꓴ ꓐꓴ ꓠꓬ ꓶꓼ ꓤ ꓫꓱꓹ ꓤ ꓖꓶ ꓢꓴ ꓠꓬ ꓑꓸ ꓡꓲꓽ ꓥ ꓕꓲ ꓐꓯˍ ꓫꓵ꓿ ꓑꓸ ꓡꓲꓽ ꓕꓱ ꓟ ꓠꓬ ꓐꓽ-ꓮꓳ ꓕꓱ ꓐꓯ ꓗꓪ ꓚꓳ ꓡ ꓥ꓿ ꓐꓽ-ꓮꓳ ꓐꓯˍ ꓟ ꓠꓬ ꓦꓲ ꓢꓲ ꓒꓽ ꓕꓱ ꓡꓱ ꓐꓯˍ ꓫꓵ꓿ ꓦꓲ ꓢꓲ ꓒꓽ ꓠꓲꓽ ꓮ ꓕꓯ ꓬꓲ ꓦꓲ ꓢꓲ ꓟ ꓖꓶ ꓙꓳ ꓥ ꓥ꓿ ꓬꓲ ꓦꓲ ꓢꓲ ꓟ ꓖꓳ ꓟ ꓔꓯ ꓠꓬ ꓬꓰ-ꓫꓲ-ꓕꓷ ꓕꓱ ꓡꓱ ꓐꓯˍ ꓫꓵ꓿ ꓬꓰ-ꓫꓲ-ꓕꓷ ꓠꓬ ꓤ ꓟꓶ ꓤ ꓬꓲ ꓐꓬꓱꓽ ꓫꓬꓹ ꓡꓰ ꓤ ꓟꓶ ꓤ ꓐꓬꓱꓽ ꓫꓬꓹ꓾ ꓑꓸ ꓡꓲꓽ ꓐꓬꓱꓽ ꓫꓬꓹ ꓠꓬ ꓞꓳ ꓑꓸ ꓤ ꓐꓬꓱꓽ ꓫꓬꓹ꓿ ꓮ ꓕꓯ ꓖꓳ ꓠꓬꓲꓽ ꓟ ꓟ ꓬꓲ ꓪꓽ ꓑꓯꓽ ꓬꓰˍ ꓥꓳ ꓐꓯˍ ꓠꓬ ꓟꓽ ꓢꓲꓽ ꓟꓽ ꓫꓬ ꓬꓰˍ ꓟ ꓠꓬ ꓬꓲ ꓪꓽ ꓗ ꓫꓵ ꓥ ꓫꓵ꓿ ꓟꓽ ꓢꓲꓽ ꓟꓽ ꓫꓬ ꓬꓰˍ ꓟ ꓗ ꓫꓵ ꓕꓱ ꓟ ꓛꓳˍ ꓠꓬ ꓶꓼ ꓤ ꓫꓱꓹ ꓤ ꓖꓶ ꓡ ꓥ꓾ ꓟꓶꓽ ꓦ ꓦ ꓡ ꓥ꓾ ꓟꓴꓽ ꓗꓪ ꓐ ꓡ ꓥ꓾ ꓜꓽ ꓪꓳꓽ ꓡꓳ ꓪꓳꓽ ꓟꓬꓽ ꓡ ꓥ ꓕꓱ ꓐꓯˍ ꓫꓵ꓿ ꓪꓴ-ꓢ ꓡꓰ ꓐꓯˍ ꓕꓯ ꓖꓳ ꓟ ꓟꓽ ꓥ ꓓꓴ꓿ ꓖꓳ ꓟ ꓠꓬ ꓠꓴ ꓪꓽ ꓡꓳ ꓩꓴ ꓗꓷ꓿ ꓶꓼ ꓤ ꓫꓱꓹ ꓤ ꓖꓶ ꓢꓴ꓾ ꓟꓶꓽ ꓦ ꓦ ꓖꓶ ꓢꓴ꓾ ꓟꓶꓽ ꓞ ꓐ ꓖꓶ ꓢꓴ ꓕꓱ ꓟ ꓠꓬ ꓪꓴ-ꓢ ꓥ ꓕꓱ ꓡꓱ ꓐꓯˍ ꓫꓵ꓿ ꓠꓬꓲꓸ ꓠꓬꓲ ꓣꓳ ꓪꓴ-ꓢ ꓐꓯ ꓘꓶꓽ ꓕꓱ ꓟ ꓣꓳ ꓠꓯꓸꓼ ꓗꓪ ꓙꓳˍ ꓠꓬ ꓪꓴ-ꓢ ꓟꓲ ꓣꓳ ꓐꓰ ꓔꓬ ꓢꓲ ꓠꓬꓲ ꓣꓳ ꓓꓵꓽ ꓡ ꓟꓲ ꓶꓼ ꓙꓳ ꓫꓱꓹ ꓙꓳ꓾ ꓓꓳ ꓙꓰˍ ꓟꓲ ꓶꓼ ꓙꓳ ꓫꓱꓹ ꓙꓳˍ ꓥꓳ꓿ ꓮ ꓡꓲ ꓗꓪ ꓙꓰ ꓥ ꓟꓲ ꓬꓲ ꓶꓼ ꓤ ꓫꓱꓹ ꓤ ꓠꓬ ꓣꓳ ꓔꓯ ꓛꓳ ꓞꓹ ꓥꓳ ꓕꓱ ꓡꓱ ꓐꓯˍ ꓟ ꓥꓳ ꓥ꓿ ꓫꓵꓽ ꓝꓲꓸ ꓗꓪ ꓕꓱ ꓡꓱ ꓐꓯˍ ꓥ꓿ ꓠꓴ ꓪꓽ ꓔꓯ ꓛꓴꓽ ꓙꓳ ꓢꓴ ꓔꓯ ꓬꓲ ꓧꓳꓽ ꓧꓪꓽ ꓡꓰ ꓠꓴ ꓪꓽ ꓟꓲꓽ ꓙꓬ ꓗꓪ ꓫꓴꓻ ꓡꓰ ꓝꓲˍ ꓥꓳ꓿ ꓬꓲ ꓪꓽ ꓠꓬ ꓠꓴ ꓪꓽ ꓔꓯ ꓔꓳꓹ ꓠꓹ ꓟ ꓙ ꓖꓴ ꓕꓲ ꓚꓱꓹ ꓗꓪ ꓐꓰ ꓡꓻˍ ꓟꓲ ꓫꓵꓽ ꓚꓱꓹ ꓗꓪ ꓐꓰ ꓛꓰꓹ ꓙꓰˍ ꓥꓳ ꓣꓳ꓿ ꓛꓴꓽ ꓙꓳ ꓢꓴ ꓙꓳ ꓟꓽ ꓙꓳ꓿ ꓙꓳ ꓥ ꓥ꓿ ꓡ ꓞꓳ ꓡꓰ ꓣꓳ ꓔꓯ ꓛꓴꓽ ꓙꓳ ꓡ ꓟ ꓟꓲ ꓙꓳ꓾ ꓟꓬ ꓢꓶꓽ ꓡꓰ ꓟꓳꓻ ꓟꓽ ꓓ ꓟ ꓡꓰ ꓣꓳ ꓔꓯ ꓛꓴꓽ ꓙꓳ ꓡ ꓟ ꓟꓲ ꓙꓳ꓾ ꓠꓻ ꓓꓴ ꓒꓬꓽ ꓓꓴ ꓗꓪ ꓐꓰ ꓛꓴꓽ ꓙꓳ ꓡ ꓟ ꓟꓲ ꓙꓳˍ ꓥ ꓥ꓿ ꓮꓽ ꓠꓬꓲ ꓗꓳꓸ ꓡ ꓟ ꓕꓲ ꓠꓽ ꓗꓪ ꓐꓲ-ꓡꓲ-ꓬ ꓗꓪ ꓟꓸ ꓢꓴ ꓥꓪ ꓟꓬꓽ ꓗꓷ ꓢꓷꓸ ꓧꓪ ꓥ ꓥ꓿ ꓥꓪ ꓡꓯꓼ ꓒꓯꓹ ꓝꓸ ꓟ ꓕꓲ ꓘꓳꓼ ꓗꓪ 85 ꓗꓳ ꓔꓯ ꓬꓲ ꓠꓬ ꓟꓸ ꓟꓲ ꓢꓳ ꓠꓬꓹ ꓣꓳ ꓖ ꓡ ꓘꓹ ꓗꓪ 2018 ꓔꓯ ꓟꓴꓽ ꓙꓲ ꓠꓽ ꓗꓪ ꓙꓰ ꓕꓯ ꓠꓬ ꓢꓴ ꓜꓲꓼ ꓔꓴ ꓗꓪ ꓟꓸ ꓙꓰ ꓕꓯ ꓬꓲ ꓟꓳꓻ ꓓꓳ ꓗꓪ ꓐꓰ ꓧꓳꓽ ꓙꓰ ꓧꓳꓽ ꓡ ꓥ꓿ ꓘꓴ ꓜꓲ ꓞꓳ ꓕꓲ ꓟ ꓕꓲ ꓟ ꓗꓪ ꓧꓳꓽ ꓙꓰ ꓖꓶ ꓕꓱ ꓡꓱ ꓬꓰ ꓫꓵꓽ ꓕꓲ ꓪꓽ ꓥ ꓥ꓿ ꓬꓲ ꓐꓲ-ꓡꓲ-ꓬ ꓗꓪ ꓟꓸ ꓔꓬ ꓫꓵꓽ꓿ ꓮ ꓕꓯ ꓖꓳ ꓟ ꓮꓽ ꓠꓬꓲ ꓗꓳꓸ ꓡ ꓟ ꓕꓲ ꓠꓽ ꓗꓪ ꓠꓬ ꓠꓯꓼ ꓠꓯꓼ ꓙꓰ ꓗꓷꓳ ꓕꓱ ꓡꓱ ꓐꓳ ꓔ ꓟ ꓟꓳꓻ ꓥ꓿ ꓢꓲ ꓒꓽ ꓔꓯ ꓗꓪ ꓠꓯꓼ ꓠꓯꓼ ꓙꓰ ꓗꓷꓳ ꓙꓳ꓿ ꓥꓪ ꓠꓴꓽ ꓕꓲ ꓧꓪꓸ ꓟ ꓛꓲ ꓫꓵꓽ ꓥꓳ ꓥ꓿ ꓟꓳꓽ ꓠꓬ ꓟꓳꓽ ꓡ ꓫꓵꓽ ꓥꓳ꓿ ꓖꓳ ꓡꓱ ꓟꓲ ꓮꓽ ꓘꓶꓸ ꓔꓯ ꓠꓬ ꓟꓽ ꓟꓳꓽ ꓬꓲ ꓥꓪ ꓠꓬ ꓟꓴꓽ ꓝꓲ ꓡꓰ ꓒꓴ ꓔꓯ ꓬꓲ ꓠꓬ ꓟꓴꓽ ꓝꓲ ꓟꓽ ꓒꓴ ꓥ꓿ ꓖꓳ ꓡꓱ ꓫꓵꓽ ꓕꓲ ꓪꓽ ꓙꓰ ꓗꓷꓳ ꓐꓯ ꓫꓵꓽ꓿ ꓖꓳ ꓟ ꓠꓬ ꓛꓴꓽ ꓙꓳ ꓢꓴ ꓥ ꓟꓽ ꓥ꓿ ꓛꓴꓽ ꓙꓳ ꓢꓴ ꓡꓰ ꓣꓳ ꓔꓯ ꓔꓳꓹ ꓡ ꓕꓯ ꓟꓸ ꓢꓴ ꓮꓽ ꓟꓬꓹ ꓪꓽ ꓕꓱ ꓡꓱ ꓙꓰ ꓗꓷ ꓫꓵꓽ ꓟꓳꓻ ꓥ ꓥ꓿ ꓖꓳ ꓟ ꓠꓻ ꓓꓴ ꓖꓳ ꓟ ꓟꓲ ꓛꓴꓽ ꓙꓳ ꓢꓴ ꓕꓲ ꓫꓵꓽ ꓥ ꓫꓵꓽ꓿ ꓖꓳ ꓮꓽ ꓢ ꓟꓵꓽ ꓗꓪ ꓠꓬ ꓟꓸ ꓒ ꓕꓲ ꓪꓽ ꓟ ꓠꓻ ꓡ ꓢꓲ ꓠꓬꓲ ꓠꓯ ꓞꓲꓼ ꓦꓲ ꓗꓪ ꓙꓰˍ ꓕꓯ ꓡꓳꓽ ꓟꓲꓽ ꓒꓴ 35 ꓢꓯꓹ ꓗꓶꓸ ꓔ ꓠ ꓔ ꓙꓳ꓿ ꓠꓯ ꓞꓲꓼ ꓦꓲ ꓗꓪ ꓠ ꓫꓬꓹ ꓠꓹ ꓟ ꓐꓱ ꓶ ꓥꓪ ꓓꓵꓽ ꓙꓰ ꓠꓹ ꓟ ꓐꓱ ꓶ ꓟ ꓒꓴ 35 ꓢꓯꓹ ꓕꓱ ꓡꓱ ꓗꓷ ꓢꓲ ꓠꓬꓲ ꓖꓳ ꓗꓪ ꓠꓯ ꓞꓲꓼ ꓦꓲ ꓗꓪ ꓮꓸ ꓢꓲ ꓙꓰ ꓦꓵꓽ ꓠꓬꓲˍ ꓟ ꓥ꓿ ꓮꓸ ꓢꓲ ꓙꓰ ꓕꓲ ꓠ ꓘꓴ ꓦꓵꓽ ꓠꓴ ꓟ ꓕꓲ ꓙꓲ ꓟ ꓕꓲ ꓢꓯꓹ ꓕꓲ ꓢꓯꓹ ꓐꓶ ꓠ ꓔ ꓙꓳ꓿ ꓮ ꓕꓯ ꓟꓸ ꓒ ꓖꓳ ꓟ 30 ꓢꓯꓹ ꓒꓵꓽ ꓕꓲ ꓫꓴꓽ ꓗꓷ ꓕꓯ ꓫꓵꓻ ꓙꓳ꓿ ꓬꓲ ꓡꓰ ꓫꓵꓻ ꓟ ꓟꓶ ꓬꓲ ꓢꓲ ꓟ ꓡꓰ ꓫꓵꓻ ꓠꓬꓲ ꓪꓽ ꓠꓬꓲ ꓪꓽ ꓠꓷꓼ ꓡꓰ ꓫꓵꓻ꓿ ꓖꓳ ꓟ ꓠꓬ ꓛꓴꓽ ꓙꓳ ꓢꓴ ꓥ ꓐꓯ ꓫꓵꓻ꓿ ꓖꓳ ꓡꓱ ꓠꓬꓲ ꓛꓴꓽ ꓙꓳ ꓢꓴ ꓔꓯ ꓟ ꓔꓯ ꓣꓳ ꓟꓽ ꓟꓳꓼ꓾ ꓠꓻ ꓫꓵꓽ ꓔꓯ ꓟ ꓔꓯ ꓣꓳ ꓟꓬ ꓢꓶꓽ ꓗꓪ ꓟꓳꓻ ꓟꓽ ꓐ ꓡ ꓥ꓿ ꓟꓷꓽ ꓠꓷꓹ ꓕ ꓓꓴ ꓕ ꓔ ꓥ ꓟꓲ ꓠꓷꓼ ꓡ ꓗꓴˍ ꓥ꓿ ꓜ ꓟꓴˍ ꓟ ꓠꓬ ꓮꓽ ꓘꓶꓸ ꓙꓰ꓿ ꓖꓳ ꓡꓱ ꓟꓲ ꓜ ꓟꓴˍ ꓟ ꓗꓪ ꓐꓰ ꓟꓽ ꓠꓷꓼ ꓡ ꓐꓯ ꓟꓽ ꓗꓴꓸ ꓥ꓿ ꓖꓳ ꓡꓱ ꓟꓲ ꓪꓴ-ꓢ ꓣꓳ ꓐꓰ ꓔꓬ ꓟ ꓠꓬ ꓪꓴ-ꓢ ꓡꓰ ꓣꓳ ꓔꓯ ꓗꓽ ꓙ ꓔꓬ꓾ ꓪꓴ-ꓢ ꓡꓰ ꓣꓳ ꓔꓯ ꓡꓳꓸ ꓙ ꓔꓬ꓿ ꓬꓲ ꓶꓼ ꓤ ꓫꓱꓹ ꓤ ꓣꓳ ꓔꓯ ꓛꓳ ꓡ ꓐꓷˍ ꓠꓬ ꓠꓻ ꓡ ꓐꓷˍ ꓟꓲ ꓓꓻ ꓡꓰ ꓗꓴˍ ꓥꓳ꓿ ꓟꓽ ꓓꓻ ꓡꓰ ꓐꓷˍ ꓟꓲ ꓬꓲ ꓡꓰ ꓣꓳ ꓔꓯ ꓬꓲ ꓔꓯ ꓖꓴ ꓗꓪ ꓧꓳꓽ ꓙˍ ꓥꓳ꓿ ꓖꓳ ꓟ ꓶꓼ ꓤ ꓫꓱꓹ ꓤ ꓕꓲ ꓟ ꓥꓳ꓿ ꓟꓲ ꓠꓯ ꓗꓪ ꓘꓶꓻ ꓡꓶꓽ ꓓꓴ ꓬꓲ ꓫꓵꓽ ꓬꓲ ꓙꓰ ꓕꓲ ꓟ ꓔꓯ ꓧꓪꓸ ꓡꓰˍ ꓟ ꓥꓳ꓿ ꓖꓳ ꓡꓱ ꓠꓬꓲ ꓛꓴꓽ ꓙꓳ ꓢꓴ ꓕꓲ ꓟ ꓡꓰ ꓣꓳ ꓔꓯ ꓟꓽ ꓧꓪꓸ ꓡꓰ ꓠꓴ꓿ ꓣꓳ ꓫꓵꓻ ꓐꓷˍ ꓟꓲ ꓪꓴ-ꓢ ꓔꓯ ꓗꓪ ꓙꓰ ꓠꓬ ꓣꓳ ꓧꓪꓸ ꓡꓰ ꓫꓵꓽ꓾ ꓟꓲ ꓠꓯ ꓔꓯ ꓧꓪꓸ ꓡꓰ ꓫꓵꓽ꓿ ꓠꓻ ꓓꓻ ꓡꓰ ꓐꓷˍ ꓟꓲ ꓣꓳ ꓠꓬ ꓪꓴ-ꓢ ꓐꓱ ꓶ ꓢꓯꓸ ꓔꓬ ꓠꓹ ꓟ ꓧꓪꓸ ꓡꓰ ꓫꓵꓽ꓿ ꓖꓳ ꓡꓱ ꓠꓬꓲ ꓛꓴꓽ ꓙꓳ ꓢꓴ ꓠꓬ ꓣꓳ ꓟꓲꓽ ꓙꓲ ꓗꓪ ꓐꓰ ꓛꓰꓹ ꓙꓰˍ ꓥꓳ ꓕꓱ ꓡꓱ ꓐꓯ ꓔ ꓥ꓿ ꓝꓮꓲ ꓕꓲ ꓪꓽ ꓤ ꓟꓶ ꓤ ꓕꓲ ꓪꓽ ꓡꓰ ꓐꓯ ꓔ ꓟ ꓠꓬ ꓘꓳ-ꓪꓲ ꓠꓹ ꓟ ꓠꓻ ꓡꓳ ꓙꓳ꓿ ꓬꓲ ꓪꓽ ꓕꓲ ꓦꓲ ꓢꓴ ꓔꓯ ꓡꓲ ꓪꓽ ꓡꓲ ꓪꓽ ꓠꓻ ꓡꓳ ꓙꓳ꓿ ꓡꓯꓼ ꓟꓲ ꓬꓲ ꓪꓽ ꓠꓬ ꓠꓯ ꓞꓲꓼ ꓦꓲ ꓗꓪ ꓟꓽ ꓙꓰ ꓔꓲ ꓐꓯ ꓫꓵꓽ ꓖꓳ ꓕꓲ ꓦꓲ ꓟ ꓠꓬ ꓪꓽ ꓡꓰ ꓘꓴ ꓔꓬ ꓙꓳ꓿ ꓪꓽ ꓘꓴ ꓢꓲ ꓠꓬꓲ ꓟꓴꓽ ꓖꓪ ꓗꓴꓸ ꓞꓲ ꓕꓲ ꓕꓱ ꓟ ꓵ ꓢꓲ ꓪꓽ ꓘꓴ ꓔꓬ ꓙꓳ꓿ ꓖꓳ ꓟ ꓪꓽ ꓘꓴ ꓪꓽ ꓘꓴ ꓔꓯ ꓖꓳ ꓓꓱ ꓗꓪ ꓪꓴꓽ ꓧꓶ ꓪꓴꓽ ꓡꓲꓽ ꓗꓹ ꓟ꓾ ꓞꓷꓼ ꓦꓶꓽ ꓠ ꓠꓲ ꓗꓹ ꓟ꓾ ꓠꓲꓹ ꓜꓲ ꓠꓲꓹ ꓪꓳꓽ ꓗꓹ ꓟ꓾ ꓜꓽ ꓠꓲꓹ ꓟꓽ ꓫꓵ ꓗꓹ ꓟ ꓮꓽ ꓙꓵ ꓞꓼ ꓕꓱ ꓡꓱ ꓟꓶꓽ ꓡꓰ ꓠꓴ꓿ ꓜꓽ ꓜꓽ ꓠꓲꓹ ꓫꓵ ꓬꓲ ꓕꓲ ꓣꓳ ꓡꓰ ꓟꓽ ꓥ ꓠꓴ꓿ ꓬꓲ ꓕꓲ ꓦꓲ ꓢꓴ ꓮꓽ ꓙꓵ ꓠꓯ ꓞꓲꓼ ꓦꓲ ꓗꓪ ꓡꓰ ꓟꓽ ꓙꓰ꓿ ꓪꓽ ꓘꓴ ꓢꓲ ꓠꓬꓲ ꓓꓻ ꓡꓰꓳ꓿ ꓕꓱ ꓡꓱ ꓐꓯ ꓔꓬ ꓥ꓿ ꓖꓳ ꓡꓱ ꓠꓬꓲ ꓣꓳ ꓐꓴ ꓥ ꓟꓲ ꓘꓶꓻ ꓡꓶꓽ ꓓꓴ ꓙꓳˍ ꓐꓷˍ ꓠꓬ ꓪꓴ-ꓢ ꓔꓯ ꓓꓰꓽ ꓟꓳꓼ ꓡꓳˍ ꓟꓲ ꓪꓴ-ꓢ ꓔꓯ ꓓꓵꓽ ꓙꓽ ꓔ꓾ ꓢ ꓘꓪˍ ꓟꓲ ꓬꓲ ꓐꓯ ꓘꓶꓽ ꓔꓯ ꓓꓵꓽ ꓙꓽ ꓔ꓾ ꓬꓲ ꓐꓯ ꓘꓶꓽ ꓔꓯ ꓣꓳ ꓠꓲꓹ ꓒꓴ꓾ ꓣꓳ ꓕꓱ ꓡꓱ ꓬꓰˍ ꓐꓷˍ ꓠꓬ ꓬꓲ ꓶꓼ ꓤ ꓫꓱꓹ ꓤ ꓣꓳ ꓔꓯ ꓛꓳ ꓢꓲˍ ꓕꓯ ꓪꓴ-ꓢ ꓡꓰ ꓣꓳ ꓔꓯ ꓡꓳꓸ ꓙ ꓔꓬ꓿ ꓠꓻ ꓓꓴ ꓙꓳˍ ꓟꓲ ꓛꓳꓽ ꓙꓳ ꓢꓴ ꓙꓳˍ ꓟꓲ ꓬꓲ ꓡꓰ ꓣꓳ ꓔꓯ ꓗꓽ ꓙ ꓔꓬ꓿ ꓦꓰꓼ ꓝꓲꓸ ꓗꓪ ꓠꓬ ꓕꓱ ꓡꓱ ꓐꓯˍ ꓥ꓾ ꓠꓴ ꓪꓽ ꓔꓯ ꓬꓲ ꓧꓳꓽ ꓧꓪꓽ ꓡꓰ ꓖꓶˍ ꓟ ꓟꓵꓽ ꓗꓪ ꓠꓴ ꓪꓽ ꓮꓸ ꓫꓵ ꓬꓰˍ ꓟꓲ ꓶꓼ ꓛꓳ ꓫꓱꓹ ꓛꓳ ꓢꓲ ꓜ ꓗꓹ ꓮꓽ ꓙꓵ ꓐꓲ ꓡꓰˍ ꓥꓳ ꓓꓴ꓿ ꓪꓴ-ꓢ ꓡꓰ ꓣꓳ ꓔꓯ ꓖꓶˍ ꓟ ꓟꓵꓽ ꓐꓯ ꓕꓯ ꓬꓲ-ꓢꓷ-ꓡꓰ ꓐꓴ ꓠꓬ ꓘꓶꓻ ꓠꓽ ꓟꓵꓽ ꓖꓶ ꓔ꓾ ꓠꓬꓲꓸ ꓠꓬꓲ ꓣꓳ ꓔꓯ ꓠꓬ ꓛꓰꓸ ꓟꓽ ꓟꓵꓽ ꓟ ꓖꓶ ꓔ ꓥ꓾ ꓣꓳ ꓛꓰꓸ ꓟꓽ ꓗꓪ ꓔꓬ꓿ ꓣꓳ ꓮ ꓡꓲ ꓗꓪ ꓔꓬ ꓠꓬ ꓟꓵꓽ ꓖꓳ ꓟ ꓠꓬ ꓪꓴ-ꓢ ꓡꓰ ꓣꓳ ꓔꓯ ꓖꓶ ꓔ ꓟ ꓥꓳ꓿ ꓟꓵꓽ ꓖꓳ ꓣꓳ ꓔꓬ ꓟ ꓟꓵꓽ ꓗꓪ ꓪꓴ-ꓢ ꓡꓰ ꓡꓳꓸ ꓙ ꓠꓹ ꓟ꓾ ꓣꓳ ꓮ ꓡꓲ ꓗꓪ ꓛꓲ ꓥ ꓟꓲ ꓣꓳ ꓔꓬ ꓟ ꓟꓵꓽ ꓗꓪ ꓶꓼ ꓤ ꓫꓱꓹ ꓤ ꓣꓳ ꓔꓯ ꓛꓳ ꓡ ꓠꓹ ꓟ ꓠꓬ ꓬꓲ ꓧꓳꓽ ꓧꓪꓽ ꓬꓲ ꓠꓲꓹ ꓡꓶꓽ ꓛꓳ ꓠ ꓗꓹ꓾ ꓬꓲ ꓐꓯ ꓘꓶꓽ ꓔꓯ ꓠ ꓡꓳꓹ ꓒꓵꓽ ꓛꓳ ꓠ ꓗꓹ꓿ ꓖꓳ ꓡꓱ ꓠꓬ ꓣꓳ ꓮ ꓡꓲ ꓗꓪ ꓔꓬ ꓥ ꓟꓲ ꓬꓲ ꓶꓼ ꓤ ꓫꓱꓹ ꓤ ꓠꓬ ꓣꓳ ꓔꓯ ꓛꓳ ꓡ ꓫꓵꓽ꓿ ꓣꓳ ꓔꓬ ꓟ ꓟꓵꓽ ꓗꓪ ꓪꓴ-ꓢ ꓶꓼ ꓤ ꓫꓱꓹ ꓤ ꓛꓳ ꓡ ꓢꓲ ꓠꓬꓲ ꓣꓳ ꓠꓬ ꓶꓼ ꓙꓳ ꓫꓱꓹ ꓙꓳ ꓢꓴ ꓒꓬꓱꓼ ꓡ ꓥꓳ꓿ ꓗꓴ ꓝꓲ ꓗꓪ ꓕꓱ ꓡꓱ ꓐꓯˍ ꓥ꓾ ꓠꓴ ꓪꓽ ꓠꓬ ꓬꓲ ꓧꓳꓽ ꓧꓪꓽ ꓕꓵꓼ ꓪ ꓮꓽ ꓙꓵ ꓔꓯ ꓒꓵꓽ ꓛꓳ ꓢꓲ ꓬꓲ ꓚꓱꓹ ꓗꓪ ꓫꓱꓽˍ ꓠꓬ ꓬꓲ ꓡꓰ ꓪꓵꓽ ꓘꓶꓽ ꓗꓪ ꓐꓰ ꓙ ꓟꓳ ꓔ ꓟ ꓠꓴ ꓪꓽ ꓔꓯ ꓖꓶˍ ꓟ ꓬꓲ ꓶꓼ ꓒꓬꓱꓼ ꓡ ꓥꓳ꓿ ꓠꓴ ꓪꓽ ꓔꓯ ꓠꓬ ꓬꓲ ꓶꓼ ꓒꓬꓱꓼ ꓡ ꓝꓲˍ ꓥꓳ ꓓꓴ꓿ ꓬꓲ ꓕꓵꓼ ꓪ ꓔꓯ ꓒꓵꓽ ꓛꓳˍ ꓠꓬꓲ ꓟ ꓬꓲ ꓐꓯ ꓘꓶꓽ ꓔꓯ ꓐꓯ ꓫꓵꓽ ꓥ ꓥ꓿ ꓬꓲ ꓐꓯ ꓘꓶꓽ ꓔꓯ ꓒꓵꓽ ꓛꓳ ꓣꓳ ꓕꓱ ꓡꓱ ꓬꓰ ꓢꓲ ꓠꓬꓲ ꓬꓲ ꓚꓱꓹ ꓗꓪ ꓫꓱꓽˍ ꓠꓬ ꓐꓯ ꓕꓯ ꓮ ꓡꓲ ꓕꓲ ꓚꓱꓹ ꓟ ꓥ꓾ ꓞꓳ ꓥꓶ ꓚꓱꓹ ꓥ꓾ ꓞꓳ ꓙꓲ ꓚꓱꓹ ꓥ꓾ ꓞꓳ ꓙꓲ ꓚꓱꓹ ꓙꓲ ꓫꓬꓹ ꓚꓱꓹ ꓢꓲ ꓒꓽ ꓫꓱꓽ ꓗꓷ ꓟ ꓚꓱꓹ꓾ ꓮꓽ ꓠꓱ ꓕꓯ ꓟ ꓪꓴ-ꓢ ꓠꓲꓹ ꓡꓶꓽ ꓛꓳ ꓢꓴ ꓐꓴ ꓫꓱꓽ ꓗꓷ ꓟ ꓚꓱꓹ꓾ ꓠꓳꓽ ꓐꓴ ꓫꓱꓽ ꓗꓷ ꓟ ꓚꓱꓹ꓾ ꓮ-ꓐ-ꓡ-ꓦ ꓐꓴ ꓫꓱꓽ ꓗꓷ ꓟ ꓚꓱꓹ꓾ ꓓ-ꓪꓵ ꓐꓴ ꓫꓱꓽ ꓗꓷ ꓟ ꓚꓱꓹ꓾ ꓕꓱ ꓕꓲ ꓚꓱꓹ ꓗꓪ ꓣꓳꓽˍ ꓟꓲ ꓫꓱꓽ ꓕꓱ ꓡꓱ ꓐꓯˍ ꓫꓵꓽ꓿ ꓕꓱ ꓕꓲ ꓚꓱꓹ ꓗꓪ ꓣꓳꓽ ꓫꓱꓽ ꓐꓷˍ ꓠꓬ ꓪꓵꓼ ꓔ ꓟ ꓖꓳ ꓟ ꓣꓳꓽ ꓔꓯ ꓖꓶ ꓡ ꓥꓳ ꓙꓳ꓿ ꓪꓵꓼ ꓔ ꓟ ꓐꓯ ꓕꓯ ꓙ ꓟꓳ ꓔ ꓟ ꓐꓯ ꓫꓵꓽ ꓥ ꓥ꓿ ꓪꓴ-ꓢ ꓐꓯ ꓘꓶꓽ ꓗꓪ ꓣꓳꓽ ꓔꓯ ꓖꓶ ꓠꓹ ꓟ ꓙ ꓟꓳ ꓔ ꓟ꓿ ꓢꓯꓼ ꓟꓬ ꓙ ꓟꓳ ꓔ ꓠꓬ ꓢꓯꓼ ꓟꓬ ꓟꓶˍ ꓥꓳ꓿ ꓶꓼ ꓤ ꓫꓱꓹ ꓤ ꓙ ꓟꓳ ꓔ ꓠꓬ ꓶꓼ ꓤ ꓫꓱꓹ ꓤ ꓟꓶˍ ꓥꓳ꓿ ꓘꓶꓻ ꓡꓶꓽ ꓓꓴ ꓗꓪ ꓐꓰ ꓠꓻ ꓓꓴ ꓒꓬꓽ ꓓꓴ ꓗꓪ ꓐꓰ ꓚꓱꓸ ꓙ ꓠꓹ ꓟ ꓙ ꓟꓳ ꓔ ꓠꓬ ꓖꓳ ꓟ ꓣꓳꓽ ꓶ ꓒꓬꓱꓼ ꓡ ꓥꓳ꓿ ꓣꓳꓽ ꓟꓶ ꓠꓹ ꓟ ꓐꓱ ꓶ ꓠ ꓡꓳꓹ ꓒꓵꓽ ꓛꓳ ꓬꓲ ꓚꓱꓹ ꓗꓪ ꓫꓱꓽ ꓬꓲ ꓐꓯ ꓘꓶꓽ ꓔꓯ ꓠ ꓠꓹ ꓬꓲ ꓠꓲꓹ ꓡꓶꓽ ꓛꓳ꓿ ꓖꓳ ꓡꓱ ꓠꓬ ꓣꓳꓽ ꓠꓬ ꓬꓲ ꓔꓯ ꓟ ꓥꓳ ꓐꓯ ꓫꓵꓽ꓿ ꓣꓳꓽ ꓠꓬ ꓬꓲ ꓶ ꓒꓬꓱꓼ ꓡ ꓠꓬ ꓪꓴ-ꓢ ꓡꓰ ꓣꓳꓽ ꓔꓯ ꓡꓳꓸ ꓙ ꓔꓬ ꓟꓽ ꓡꓳꓸ ꓙ ꓔꓬ꓾ ꓡꓳꓸ ꓙ ꓔꓬ ꓥꓳ꓿ ꓪꓴ-ꓢ ꓶ ꓔꓯ ꓠꓬ ꓪꓴ-ꓢ ꓡꓰ ꓡꓳꓸ ꓙ ꓔꓬ꓿ ꓣꓳꓽ ꓤ ꓠꓱ ꓔꓯ ꓠꓬ ꓣꓳꓽ ꓔꓱꓹ ꓠꓬꓲ ꓙ ꓟ ꓡꓰ ꓐꓰ꓾ ꓣꓳꓽ ꓮ ꓣꓳ ꓔꓯ ꓠꓬ ꓣꓳꓽ ꓡꓳꓸ ꓙ ꓔꓬ ꓟ ꓡꓰ ꓐꓰ꓾ ꓣꓳꓽ ꓘꓴ ꓜꓲ ꓞꓳ ꓗꓪ ꓟ ꓢꓲ ꓤ ꓐꓴ ꓔꓯ ꓠꓬ ꓣꓳꓽ ꓔꓱꓹ ꓠꓬꓲ ꓙ ꓔꓬ ꓟ ꓡꓰ ꓐꓰ꓾ ꓪꓴ-ꓢ ꓬꓲ ꓡ ꓞꓳ ꓔꓯ ꓠꓬꓲ ꓪꓴ-ꓢ ꓡꓰ ꓡꓳꓸ ꓙ ꓔꓬ꓿ ꓠꓹ ꓟ ꓒꓬꓽ ꓟ ꓡꓰ ꓪꓴ-ꓢ ꓔꓯ ꓧꓪꓸ ꓡꓰ ꓟꓽ ꓐ ꓡ꓿ ꓘꓶꓻ ꓡꓶꓽ ꓓꓴ ꓡꓰ ꓪꓴ-ꓢ ꓔꓯ ꓧꓪꓸ ꓡꓰ ꓟꓽ ꓐ ꓡ꓿ ꓛꓴꓽ ꓙꓳ ꓢꓴ ꓡꓰ ꓪꓴ-ꓢ ꓔꓯ ꓧꓪꓸ ꓡꓰ ꓟꓽ ꓐ ꓡ꓿ ꓣꓳ ꓪꓴ-ꓢ ꓔꓯ ꓟ ꓥꓳ ꓐꓯ ꓠꓬ ꓧꓪꓸ ꓡꓰ ꓟ ꓕꓯꓽ ꓢꓲ ꓧꓪꓸ ꓡꓰ ꓢꓴ ꓪꓴ-ꓢ ꓣꓳ ꓐꓰ ꓔꓬ ꓟ ꓑꓶꓸ ꓓꓴ ꓬꓲ ꓐꓯ ꓘꓶꓽ ꓐꓰ ꓬꓲ ꓚꓱꓹ ꓗꓪ ꓣꓳ ꓫꓱꓽ ꓔꓬ ꓛꓳ ꓔꓬ ꓠ ꓠꓹ ꓔꓬ ꓟ ꓑꓶꓸ ꓓꓴ ꓣꓳ ꓠꓬ ꓧꓪꓸ ꓡꓰ ꓟ ꓕꓯꓽ ꓢꓲ ꓧꓪꓸ ꓡꓰ ꓢꓴ ꓬꓲ ꓶꓼ ꓥ ꓟ ꓑꓶꓸ ꓓꓴ ꓬꓲ ꓮꓸ ꓫꓵ ꓬꓰˍ ꓟꓲ ꓣꓳ ꓑꓯꓹ ꓟꓶˍ ꓥꓳ꓿ ꓬꓲ ꓮꓸ ꓫꓵ ꓙꓳˍ ꓟꓲ ꓣꓳ ꓑꓯꓹ ꓟꓶˍ ꓥꓳ꓿ 10 ꓝꓲ ꓗꓪ ꓕꓱ ꓡꓱ ꓐꓯˍ ꓥ꓿ ꓟꓲ ꓠꓯ ꓗꓪ ꓞꓳ ꓫꓵꓽ ꓥ ꓔ ꓑꓳꓸ ꓠꓬ ꓠꓴ ꓪꓽ ꓠꓽ ꓪꓴ-ꓢ ꓑ ꓫꓬꓼ ꓥ ꓟ ꓡꓳꓸ ꓓꓳ ꓡ ꓢꓲ ꓠꓴ ꓪꓽ ꓔꓯ ꓙꓳˍ ꓥꓳ ꓓꓴ꓿ ꓖꓳ ꓟ ꓙꓲˍ ꓟꓽ ꓙꓲˍ꓿ ꓣꓳ ꓠꓬ ꓪꓴ-ꓢ ꓤ ꓠꓱ ꓥꓳ ꓐꓯˍ ꓟ ꓡꓳꓸ ꓓꓳ ꓡ ꓟ ꓙꓲˍ ꓟꓽ ꓙꓲˍ꓿ ꓙꓲˍ ꓥ ꓥ꓿ ꓡ ꓞꓳ ꓕꓲ ꓐꓱ ꓠꓬ ꓪ ꓞꓳ ꓜꓴꓻ ꓔꓯ ꓗꓪ ꓙꓰ ꓗꓷ ꓕꓯ ꓜꓽ ꓜꓽ ꓖꓴ ꓗꓪ ꓙꓰ ꓜꓽ ꓜꓽ ꓔꓯ ꓪꓽ ꓘꓴ ꓟꓽ ꓑꓶꓸ ꓥ꓿ ꓮ ꓥꓪ ꓠꓬ ꓪꓽ ꓦ ꓡꓱ ꓢꓴ ꓕꓲ ꓪꓽ ꓥ ꓐꓯˍ ꓟ ꓔꓯ ꓢꓷꓸ ꓡꓰ ꓝꓲ ꓠꓲꓹ ꓟꓽ ꓫꓵ ꓫꓵ꓿ ꓖꓳ ꓡꓱ ꓫꓵꓽ ꓠꓲꓹ ꓟ ꓕꓽ ꓙꓳ ꓔꓯ ꓐꓯˍ ꓫꓵꓽ꓿ ꓣꓳ ꓠꓬ ꓦ ꓡꓱ ꓢꓴ ꓥꓳ ꓐꓯˍ ꓠꓬ ꓮ ꓡꓲ ꓗꓪ ꓙꓰ ꓥ ꓟꓲ ꓦ ꓡꓱ ꓢꓴ ꓥ ꓟ ꓪꓴ-ꓢ ꓬꓲ ꓤ ꓠꓱ ꓥ ꓟ ꓪꓴ-ꓢ ꓶꓽ ꓥ ꓟ ꓢꓴ ꓔꓯ ꓢꓷꓸ ꓡꓰ ꓝꓲ꓿ ꓟꓽ ꓦ ꓡꓱ ꓢꓴ ꓔꓯˍ ꓟꓲ ꓢꓷꓸ ꓡꓰ ꓝꓲ꓾ ꓦ ꓡꓱ ꓢꓴ ꓔꓯˍ ꓟꓲ ꓢꓷꓸ ꓡꓰ ꓝꓲ꓿ ꓕꓱ ꓡꓱ ꓐꓯ ꓫꓵꓽ ꓥ ꓥ꓿ ꓧꓪꓽ ꓒꓴ ꓟ ꓕꓲ ꓟ ꓙꓳˍ ꓟ ꓠꓬ ꓞꓳ ꓜꓴꓻ ꓜꓲꓼ ꓖꓴ ꓐꓯˍ ꓕꓯ ꓗꓽ ꓠꓬꓲ ꓔꓶꓸ ꓡꓰ ꓔꓳꓸ ꓫꓵꓽ ꓥ ꓥ꓿ ꓧꓪꓽ ꓒꓴ ꓟꓵꓽ ꓗꓪ ꓠꓬ ꓒ ꓐꓯˍ ꓟ ꓮꓽ ꓘꓶꓸ ꓙꓳˍ ꓥ ꓥ꓿ ꓒ ꓐꓯˍ ꓟ ꓠꓬ ꓖꓳ ꓗꓪ ꓙꓰ ꓢꓲ ꓠꓬꓲ ꓜꓽ ꓜꓽ ꓗꓹ ꓖꓶ ꓬꓰ ꓙꓰ꓾ ꓜꓽ ꓠꓬꓲ ꓓꓳ ꓠꓬꓲ ꓶꓻ ꓬꓰ ꓙꓰ꓾ ꓛꓳꓽ ꓒꓯꓹ ꓛꓳꓽ ꓤ ꓐꓰˍ ꓟꓲ ꓜꓲꓻ ꓡꓯꓽ ꓧꓳ ꓙꓰ꓾ ꓙ ꓖꓴ ꓫꓱꓽ ꓠꓬꓲˍ ꓟꓲ ꓬꓰ ꓙꓰ ꓕꓲ ꓒ ꓖꓳ ꓡꓱ ꓬꓰ ꓫꓵꓽ ꓜꓽ ꓠꓲ ꓧꓳꓽ ꓗꓹ ꓠꓬꓲˍ ꓟꓲ ꓬꓰ ꓙꓰ꓿ ꓖꓳ ꓡꓱ ꓗꓹ ꓫꓵꓽ ꓬꓲ ꓔꓶꓸ ꓙꓳˍ ꓫꓵꓽ꓿ ꓖꓳ ꓫꓵꓽ ꓬꓲ ꓔꓶꓸ ꓗꓪ ꓠꓬ ꓡꓱ ꓫꓵꓽ ꓡ ꓞꓳ ꓖꓶ ꓡ ꓫꓵꓽ꓿ ꓖꓳ ꓡꓱ ꓫꓵꓽ ꓕꓲ ꓔꓶꓸ ꓗꓪ ꓙꓰ ꓢꓲ ꓠꓬꓲ ꓟꓸ ꓟꓲꓽ ꓡꓰ ꓚ ꓬꓰˍ ꓠꓴ꓿ ꓪꓴꓸ ꓗꓪ ꓡ ꓢꓴ ꓐꓴ ꓔꓯ ꓟꓸ ꓟꓲ ꓚ ꓠꓬꓲ ꓫꓵꓽ꓾ ꓠ ꓠꓹ ꓡ ꓬꓲ ꓚ꓾ ꓟꓽ ꓠ ꓠꓹ ꓡ ꓬꓲ ꓚ꓾ ꓬꓲ ꓠꓬ ꓦ ꓡꓱ ꓢꓴ ꓥꓳ ꓐꓯˍ ꓟ ꓢꓴ ꓔꓯ ꓢꓷꓸ ꓡꓰ ꓝꓲ꓾ ꓪꓴ-ꓢ ꓐꓯ ꓘꓶ ꓢꓴ ꓔꓯ ꓑ ꓙꓽ ꓝꓲ ꓠꓲꓹ ꓫꓵ꓿ ꓖꓳ ꓡꓱ ꓬꓰ ꓔꓬ ꓠꓬꓲ ꓮ ꓕꓯꓽ ꓟꓲ ꓖꓳ ꓡꓱ ꓬꓰ ꓔꓬ ꓕꓯ ꓕꓲ ꓖ ꓕꓲ ꓠꓬꓲ ꓗꓪ ꓠꓬ ꓠ ꓠꓹ ꓢꓴ ꓙꓳˍ ꓠꓴ꓿ ꓙꓲ ꓙꓲ ꓡ ꓡ ꓬꓰ ꓔꓬ ꓢꓴ ꓙ ꓖꓴ ꓫꓱꓽ ꓔꓬ ꓢꓴ ꓗꓪ ꓦ ꓢꓲ ꓖꓶ ꓠ ꓠꓹ ꓡ ꓠꓴ꓿ ꓐꓯ ꓘꓶ ꓟ ꓑ ꓙꓽ ꓡꓰ ꓢꓲ ꓠꓬꓲ ꓠꓲꓹ ꓟ ꓡꓶꓸ ꓡ ꓢꓴ ꓖꓶ ꓙꓳˍ ꓠꓴ꓿ ꓦ ꓡꓱ ꓡ ꓢꓴ ꓖꓶ ꓙꓳˍ ꓠꓴ꓿ ꓖꓳ ꓡꓱ ꓟꓲ ꓬꓲ ꓖꓳ ꓡꓱ ꓟꓽ ꓬꓰ ꓐꓷˍ ꓠꓬ ꓬꓲ ꓠꓬ ꓦ ꓡꓱ ꓢꓴ ꓥꓳ ꓟꓸ ꓟꓲ ꓟꓸ ꓠꓬꓲ ꓢꓴ ꓕꓲ ꓪꓽ ꓥꓳ ꓐꓯˍ ꓟ ꓢꓴ ꓟꓽ ꓢꓷꓸ ꓐꓷˍ ꓠꓬ ꓖꓳ ꓗꓪ ꓟꓬ ꓣꓳ ꓡ ꓥ ꓟꓲ ꓪꓴ-ꓢ ꓔꓯ ꓟꓽ ꓢꓷꓸ ꓡꓰ꓿ ꓣꓳ ꓠꓬ ꓪꓴ-ꓢ ꓤ ꓠꓱ ꓥꓳ ꓐꓯˍ ꓟ ꓟꓲ ꓟꓽ ꓢꓷꓸ ꓡꓰ꓿ ꓪꓴ-ꓢ ꓡꓰ ꓐꓯˍ ꓟ ꓠꓬ ꓣꓳ ꓠꓬ ꓪꓴ-ꓢ ꓤ ꓠꓱ ꓥꓳ ꓐꓯˍ ꓟ ꓠꓬ ꓢꓷꓸ ꓡꓰ ꓝꓲ꓿ ꓢꓴ ꓔꓯ ꓢꓷꓸ ꓡꓰ ꓝꓲ꓿ ꓖꓳ ꓕꓯ ꓢꓴˍ ꓟꓲ ꓙꓳ ꓒꓵꓽˍ ꓥꓳ ꓐꓯˍ ꓫꓵ꓿ ꓪꓴ-ꓢ ꓤ ꓠꓱ ꓐꓴ ꓔꓯ ꓙꓳ ꓒꓵꓽˍ ꓟ ꓠꓬ ꓪꓴ-ꓢ ꓑꓶꓸ ꓓꓴ ꓙꓳ ꓒꓵꓽˍ ꓥꓳ꓿ ꓪꓴ-ꓢ ꓔꓯ ꓒꓵꓽˍ ꓥꓳ ꓕꓱ ꓡꓱ ꓐꓯˍ ꓫꓵ ꓥꓳ ꓥ꓿ 11 ꓝꓲꓸ ꓗꓪ ꓠꓬ ꓕꓱ ꓡꓱ ꓐꓯˍ ꓥ꓿ ꓬꓲ ꓧꓪꓽ ꓧꓪꓽ ꓡꓰ ꓠꓴ ꓪꓽ ꓔꓯ ꓠꓴ ꓪꓽ ꓒꓵꓽ ꓒ ꓐꓴ ꓔꓯ ꓙ ꓟꓳ ꓔ ꓟ ꓟꓵꓽ ꓗꓪ ꓠꓴ ꓪꓽ ꓔꓯ ꓤ ꓟꓬꓽ ꓠꓴ ꓟꓬꓽ ꓡ ꓝꓲˍ ꓥꓳ꓾ ꓣꓱꓽ ꓙ ꓙꓳˍ ꓟꓲ ꓟꓬꓽ ꓡ ꓝꓲˍ ꓥꓳ꓾ ꓤ ꓪꓴꓽ ꓡꓳ ꓪꓽ ꓟꓲ ꓮꓽ ꓟꓬꓹ ꓫ ꓟꓶ ꓡꓰ ꓝꓲˍ ꓥꓳ꓿ ꓔꓯ ꓣꓳ ꓠꓬ ꓪꓴ-ꓢ ꓤ ꓠꓴ ꓥꓳ ꓐꓯˍ ꓟ ꓢꓴ ꓔꓯ ꓢꓷꓸ ꓡꓰ ꓝꓲ ꓕꓯ ꓢꓴˍ ꓟꓲ ꓣꓳ ꓔꓯ ꓙꓳ ꓒꓵꓽ꓾ ꓪꓴ-ꓢ ꓔꓯˍ ꓟꓲ ꓙꓳ ꓒꓵꓽ ꓗꓷ ꓡꓰ ꓕꓯ ꓣꓳ ꓔꓬ ꓟ ꓟꓵꓽ ꓗꓪ ꓟꓬꓽ ꓡ ꓥ ꓙꓳ꓿ ꓪꓴ-ꓢ ꓔꓯ ꓢꓷꓸ ꓢꓴˍ ꓟꓲ ꓟꓬꓽ ꓡ꓾ ꓣꓳ ꓤ ꓣꓳ ꓠꓱˍ ꓟꓲ ꓟꓬꓽ ꓡ꓾ ꓙꓱꓽ ꓤ ꓟ ꓤ ꓟꓲ ꓟꓬꓽ ꓡ꓾ ꓤ ꓪꓴꓽ ꓡꓳ ꓪꓽ ꓟꓲ ꓟꓬꓽ ꓡ꓾ ꓤ ꓓꓴ ꓓꓴ ꓓꓴˍ ꓟꓲ ꓟꓬꓽ ꓡ꓿ ꓪꓴ-ꓢ ꓶꓼ ꓤ ꓫꓱꓹ ꓤ ꓣꓳ ꓔꓯ ꓛꓳ ꓞꓹ ꓥꓳ ꓕꓱ ꓡꓱ ꓐꓯ ꓫꓵꓽ ꓥ ꓥ꓿ ꓖꓳ ꓡꓱ ꓠꓬꓲ ꓣꓳ ꓮ ꓡꓲ ꓗꓪ ꓙꓰ ꓥ ꓟꓲ ꓣꓳ ꓠꓬ ꓪꓴ-ꓢ ꓤ ꓠꓴ ꓥꓳ ꓐꓯˍ ꓟ ꓔꓯ ꓔꓽ ꓑꓲꓸ ꓗꓷ ꓔ ꓥ꓿ ꓢꓴ ꓢꓷꓸ ꓡꓰ ꓝꓲ ꓟꓳꓸ ꓖꓶ ꓖꓳ ꓡꓱ ꓢꓲ ꓠꓬꓲ ꓣꓳ ꓗꓪ ꓐꓰ ꓢꓴ ꓔꓯˍ ꓟꓲ ꓪꓴ-ꓢ ꓤ ꓠꓴ ꓥꓳ ꓐꓯˍ ꓟ ꓢꓷꓸ ꓡꓰ ꓝꓲ ꓥ꓿ 12 ꓝꓲꓸ ꓗꓪ ꓬꓲ ꓧꓳꓽ ꓧꓪꓽ ꓡꓰ ꓬꓲ ꓝꓲꓸ ꓗꓪ ꓟꓴꓽ ꓗꓪ ꓗꓪ ꓐꓰ ꓟꓶꓽ ꓦ ꓦ ꓖꓶ ꓡ ꓢꓲ ꓠꓴ ꓬꓰˍ ꓟ ꓟꓬꓱꓽ ꓮꓽ ꓙꓵ ꓗꓪ ꓶꓼ ꓛꓳ ꓫꓱ ꓚꓳ ꓡ ꓝꓲ ꓢꓲ ꓠꓬꓲ ꓞꓳ ꓫꓵꓽ ꓐꓴ ꓔꓯ ꓛꓲ ꓖꓶ ꓥꓪꓸ ꓖꓶ ꓓꓴ ꓙꓳ ꓢꓴ ꓒꓬꓱꓼ ꓡ ꓥꓳ꓿ ꓬꓲ ꓝꓲꓸ ꓗꓪ ꓟꓶꓽ ꓦ ꓦ ꓖꓶ ꓡ ꓥꓳ ꓓꓳ꓿ ꓪꓴ-ꓢ ꓡꓰ ꓶꓼ ꓤ ꓫꓱꓹ ꓤ ꓖꓶ ꓡ ꓠꓬ ꓣꓳ ꓠꓬ ꓪꓴ-ꓢ ꓤ ꓠꓴ ꓥꓳ ꓐꓯˍ ꓟ ꓮ ꓡꓲ ꓗꓪ ꓙꓰˍ ꓟꓲ ꓢꓴ ꓔꓯ ꓢꓷꓸ ꓡꓰ ꓝꓲˍ ꓐꓷˍ ꓠꓬ ꓟꓶꓽ ꓦ ꓦ ꓝꓲꓸ ꓗꓪ ꓟꓶꓽ ꓦ ꓦ ꓖꓶ ꓡ ꓓꓴ꓿ ꓬꓲ-ꓢꓷ-ꓡꓰ ꓟꓵꓽ ꓕꓱ ꓟ ꓠꓬ ꓟꓶꓽ ꓦ ꓔꓯ ꓥꓳ ꓡꓳꓸ ꓔꓬ ꓟ ꓟꓵꓽ ꓥ ꓥ꓿ ꓟꓶꓽ ꓦ ꓟꓽ ꓙꓳ ꓠꓬ ꓔꓶ ꓤ ꓔꓶ ꓓꓳ ꓟꓽ ꓙꓲ꓿ ꓶꓼ ꓝꓲꓸ ꓗꓪ ꓶꓼ ꓫꓬ ꓓꓴ ꓟꓽ ꓙꓳ꓿ ꓬꓲ-ꓡꓲ-ꓬ ꓐꓴ ꓦꓬꓼ ꓠꓬꓲ ꓗꓪ ꓢ ꓘꓳꓼ ꓟꓶꓽ ꓦ ꓟꓽ ꓦ ꓡ ꓓꓴ꓿ ꓮꓸ ꓫꓵ ꓑꓶꓸ ꓓꓴ ꓟꓽ ꓦ ꓡ꓿ ꓬꓲ-ꓢꓷ-ꓡꓰ ꓐꓴ ꓪꓴ-ꓢ ꓕꓵꓼ ꓪ ꓔꓯ ꓟꓽ ꓛꓳ ꓔꓬ꓾ ꓪꓴ-ꓢ ꓢꓯꓼ ꓔꓯ ꓟꓽ ꓠ ꓠꓹ ꓔꓬ꓾ ꓟꓷꓽ ꓠꓷꓹ ꓝꓸ ꓒ ꓐꓴ ꓢꓯꓼ ꓔꓯ ꓟꓽ ꓠ ꓠꓹ ꓔꓬ꓾ ꓟꓽ ꓔꓱꓹ ꓟ ꓟꓸ ꓢꓴ ꓐꓴ ꓔꓯ ꓡꓰ ꓠ ꓠꓹ ꓔꓬ꓾ ꓑꓸ ꓡꓲꓽ ꓔꓯ ꓓꓰꓽ ꓪꓴꓸ ꓓꓵ ꓕꓱꓼ ꓔꓬ꓾ ꓶꓼ ꓤ ꓫꓱꓸ ꓤ ꓖꓶ ꓢꓴ ꓔꓯ ꓠꓬ ꓪꓴꓸ ꓓꓵ ꓟꓽ ꓕꓱꓼ ꓔꓬ꓾ ꓟꓽ ꓥ ꓢꓴ ꓕꓲ ꓟꓹ ꓟ ꓔꓯ ꓪꓴꓸ ꓓꓵ ꓕꓱꓼ ꓔꓬ ꓫꓵꓽ꓿ ꓖꓳ ꓡꓱ ꓬꓰˍ ꓟ ꓗꓪ ꓐꓰ ꓪꓴ-ꓢ ꓡꓰ ꓟꓴꓽ ꓗꓪ ꓗꓸ ꓘꓶꓽ ꓝꓲ ꓖꓶ ꓡꓳ꓿ ꓜꓽ ꓪꓴꓽ ꓡꓳ ꓪꓽˍ ꓟꓲ ꓟꓽ ꓣꓱꓻ ꓡꓳ꓿ ꓟꓶꓽ ꓦˍ ꓟꓲ ꓟꓽ ꓦ ꓡꓳ꓿ ꓔꓶ ꓜꓽ ꓔꓶ ꓓꓳ ꓓꓴˍ ꓟꓲ ꓟꓽ ꓙꓳ꓿ ꓖꓳ ꓡꓱˍ ꓟꓲ ꓠ ꓡꓳꓹ ꓒꓵꓽ ꓛꓳˍ ꓐꓷˍ ꓠꓬ ꓪꓴ-ꓢ ꓡꓰ ꓬꓲ ꓝꓲꓸ ꓔꓯ ꓛꓳ ꓢꓲ ꓟꓶꓽ ꓦ ꓦ ꓖꓶˍ ꓥꓳ ꓐꓯˍ ꓫꓵꓽ꓿ ꓜꓽ ꓪꓴꓽ ꓡꓳ ꓶꓼ ꓫꓬ ꓝꓲꓸ ꓗꓪ ꓶꓼ ꓓꓴ ꓙꓳˍ ꓫꓵꓽ꓿ ꓜꓽ ꓗ ꓗꓪˍ ꓟꓲ ꓗꓶ ꓔ ꓓꓴ ꓙꓳˍ ꓫꓵꓽ꓿ ꓜꓽ ꓓꓴˍ ꓟꓲ ꓙꓳˍ ꓫꓵꓽ꓿ ꓡ ꓞꓳˍ ꓟꓲ ꓜꓽ ꓓꓴ ꓙꓳ꓾ ꓙꓱꓽ ꓜꓽˍ ꓟꓲ ꓜꓽ ꓓꓴ ꓙꓳ꓾ ꓟꓴꓽ ꓤ ꓫꓵꓸ ꓤ ꓙꓳ꓾ ꓜꓽ ꓪꓴꓽ ꓡꓳ ꓪꓴꓽ ꓙꓳ꓾ ꓙꓳ ꓢ ꓔꓬ ꓢ꓿ ꓪꓴ-ꓢ ꓡꓰ ꓕꓱ ꓡꓱ ꓬꓰ ꓖꓶˍ ꓥꓳ ꓙꓳ꓿ ꓠ ꓡꓳꓹ ꓒꓵꓽ ꓛꓳˍ ꓠꓬ ꓖꓳ ꓡꓱ ꓠꓬꓲ ꓣꓳ ꓮ ꓡꓲ ꓗꓪ ꓔꓬ ꓥ ꓟꓲ ꓣꓳ ꓙꓳ ꓢ ꓔꓬ ꓢ ꓡꓰ ꓠꓬ ꓢꓴ ꓔꓯ ꓥꓪꓸ ꓖꓶ ꓓꓴ ꓙꓳˍ ꓥꓳ ꓙꓳ꓿ ꓐꓯ ꓕꓯ ꓟꓽ ꓡꓳꓽ ꓟꓽ ꓗꓷ ꓡꓰ ꓐꓯ ꓫꓵꓽ ꓥ ꓥ ꓬꓰ ꓟꓸ ꓟꓲ ꓠꓬ ꓢꓴ ꓔꓯ ꓛꓲ ꓖꓶ ꓥꓪ ꓖꓶ ꓓꓴ ꓙꓳˍ ꓐꓯ ꓕꓯ ꓢꓴ ꓔꓯ ꓛꓲ ꓟꓽ ꓛꓲ ꓥꓪ ꓟꓽ ꓛꓲ ꓐꓯ ꓫꓵ꓿ ꓕꓲ ꓗ ꓕꓲ ꓧꓪꓹ ꓣꓳ ꓠꓬ ꓜꓽ ꓓꓴ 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 ꓟꓽ ꓙꓳ ꓠꓬ ꓦ ꓐ ꓕꓱ ꓕꓲ ꓟ ꓟꓶˍ ꓟ ꓕꓱ ꓕꓲ ꓟ ꓜꓽ ꓟꓽ ꓡꓳ꓿ ꓖꓳ ꓕꓲ ꓟ ꓐꓱ ꓶ ꓢꓴ ꓔꓯ ꓛꓲ ꓔꓯꓹ ꓡ ꓢꓲ ꓜꓽ ꓠ ꓡꓳ꓿ ꓖꓳ ꓕꓲ ꓟ ꓦ ꓐ ꓟ ꓟꓶ ꓕꓯ ꓠꓬ ꓢꓴ ꓔꓯ ꓡꓲꓸ ꓩꓴ ꓠ ꓡꓳ ꓥ꓿ ꓖꓳ ꓕꓲ ꓦ ꓐ ꓟ ꓜꓽ ꓓꓴ ꓟꓽ ꓙꓳ꓿ ꓔꓯ ꓛꓲ ꓢꓲ ꓜꓽ ꓠ ꓗꓹ ꓫꓵ꓿ ꓖꓳ ꓡꓯ ꓟꓲ ꓪꓴ-ꓢ ꓡꓰ ꓐꓯ ꓕꓯ ꓪꓴ-ꓢ ꓬꓲ ꓶꓼ ꓤ ꓫꓱꓹ ꓤ ꓣꓳ ꓔꓯ ꓛꓳ ꓡ ꓐꓷˍ ꓠꓬ ꓛꓲ ꓟꓽ ꓛꓲ ꓙꓳ꓿ ꓢꓴ ꓔꓯ ꓢꓲ ꓣꓳ ꓛꓲ ꓖꓶ ꓓꓴ ꓙꓳˍ ꓥꓳ ꓐꓯ ꓫꓵ꓿ ꓣꓳ ꓑ ꓕꓲ ꓗꓪ ꓔꓬ ꓢꓴ ꓠꓱꓸ ꓐꓯꓼ ꓢꓴ ꓔꓯ ꓣꓳ ꓠꓲ ꓛꓲ ꓖꓶ ꓥꓪ ꓖꓶ ꓐ ꓡ ꓥꓳ꓿ ꓣꓳ ꓠꓬ ꓜꓽ ꓡꓳꓼ ꓓꓳ ꓡꓳˍ ꓥꓳ꓿ ꓟꓽ ꓡꓳꓼ ꓟꓽ ꓗꓷ ꓡꓰ ꓝꓲ ꓪꓴ-ꓢ ꓶꓼ ꓤ ꓫꓱꓹ ꓤ ꓠꓬ ꓣꓳ ꓔꓯ ꓛꓳˍ ꓥꓳ ꓕꓱ ꓡꓱ ꓐꓯ ꓔ ꓥ꓿ 13 ꓝꓲꓸ ꓗꓪ ꓠꓬ ꓠꓬꓲꓸ ꓠꓬꓲ ꓥꓪ ꓡꓰ ꓠꓴ ꓪꓽ ꓔꓯ ꓐꓯ ꓖꓶˍ ꓟ ꓬꓲ ꓧꓳꓽ ꓧꓪꓽ ꓕꓵꓼ ꓪ ꓗꓪ ꓐꓰ ꓟꓽ ꓧꓹ ꓙꓰ ꓙꓰ ꓬꓲ ꓜꓲ ꓒꓵꓽ ꓛꓳˍ ꓠꓬ ꓠꓴ ꓪꓽ ꓠꓽ ꓮ ꓕꓯˍ ꓟꓲ ꓶꓼ ꓛꓳ ꓫꓱꓹ ꓛꓳ ꓢꓲ ꓞꓳ ꓫꓵꓽ ꓐꓴ ꓠꓯꓸ ꓘꓪ ꓟꓽ ꓗꓷ ꓡꓰ꓿ ꓟꓳ-ꓫꓲ ꓡꓰ ꓬꓲ-ꓢꓷ-ꓡꓰ ꓐꓴ ꓔꓯ ꓐꓯ ꓖꓶˍ ꓟ ꓫꓬ ꓟꓸ ꓬꓲ-ꓢꓷ-ꓣ-ꓯ ꓐꓯˍ ꓟ ꓥ꓿ ꓬꓲ-ꓢꓷ-ꓡꓰ ꓐꓴ ꓪꓴ-ꓢ ꓢꓯꓼ ꓔꓯ ꓠ ꓠꓹ ꓒꓵꓽ ꓛꓳ ꓕꓱ ꓡꓱ ꓐꓯˍ ꓟ ꓖꓳ ꓟ ꓔꓯ ꓠ ꓠꓹ ꓢꓲ ꓒꓵꓽ ꓛꓳˍ ꓐꓷˍ ꓠꓬ ꓪꓴ-ꓢ ꓬꓲ ꓶꓼ ꓤ ꓫꓱꓹ ꓤ ꓣꓳ ꓔꓯ ꓛꓳ ꓞꓹ ꓥꓳ꓿ ꓬꓲ ꓚꓱꓹ ꓗꓪ ꓐꓰ ꓣꓳ ꓟꓽ ꓧꓹ ꓙꓰ꓾ ꓡꓯꓼ ꓶꓸ ꓥ ꓟꓲ ꓟꓽ ꓧꓹ ꓙꓰ꓾ ꓡꓯꓽ ꓘꓳ ꓥ ꓟꓲ ꓟꓽ ꓧꓹ ꓙꓰ꓿ ꓪꓴ-ꓢ ꓐꓯ ꓘꓶ ꓮ ꓡꓲ ꓐꓯ ꓠꓬ ꓮ ꓡꓲ ꓔꓱꓹ ꓔꓱꓹ ꓫꓱꓽ ꓢꓲ ꓠꓬꓲ ꓞꓳ ꓙꓳ ꓔꓬ ꓐꓷˍ ꓠꓬ ꓶꓼ ꓤ ꓫꓱꓹ ꓤ ꓛꓳ ꓡ ꓟ ꓡꓰ ꓟꓽ ꓞꓲ ꓢꓴ ꓠꓯꓸ ꓘꓪ ꓟꓽ ꓗꓷ ꓡꓰ ꓣꓳ꓿ ꓪꓴ-ꓢ ꓡꓰ ꓣꓳ ꓔꓯ ꓧꓪꓽ ꓗꓴ ꓓꓵꓽ ꓗꓪˍ ꓟꓲ ꓦ ꓗꓪˍ ꓟꓲ ꓙꓽ ꓗꓴꓸ ꓠꓲꓹ ꓢꓷꓸ ꓠꓲꓹ ꓗꓪˍ ꓟꓲ ꓪꓴꓽ ꓡ ꓟꓴ ꓡ ꓝꓲˍ ꓥꓳ ꓕꓱ ꓡꓱ ꓐꓯ ꓕꓲ ꓘꓶꓽ ꓟ ꓥ ꓫꓵ꓿ ꓣꓳ ꓡꓲ ꓢꓴ ꓐꓴ ꓔꓯ ꓔꓱꓹ ꓠꓬꓲ ꓥ꓿ ꓡꓲ ꓢꓴ ꓬꓲ ꓪꓴꓸ ꓦ ꓡꓱ ꓪꓴꓸ ꓔꓴˍ ꓟ ꓠꓬ ꓧꓶꓽ ꓟꓵꓽ ꓗꓪ ꓟꓽ ꓥ ꓥ꓾ ꓟꓶꓽ ꓙꓲ ꓠꓽ ꓗꓪ ꓧꓶꓸ ꓕꓯ ꓦ ꓡꓱ ꓪꓴꓸ ꓔꓴ ꓫꓵꓽ ꓥ ꓥ꓿ ꓟꓸ ꓘꓰꓽ ꓗꓪ ꓬꓲ ꓪꓴꓸ ꓦ ꓡꓱˍ ꓟ ꓠꓬ ꓟꓸ ꓘꓰꓽ ꓗꓪ ꓦ ꓡꓱ ꓪꓴꓸ ꓔꓴ ꓫꓵꓽ ꓥ ꓥ꓿ ꓬꓲ ꓪꓴꓸ ꓕꓯ ꓠꓬꓲꓽ ꓣꓳ ꓦ ꓡꓱ꓿ ꓗꓸ ꓠꓯꓸ ꓠꓬ ꓛꓳꓼ ꓣꓳ ꓦ ꓡꓱ꓾ ꓛꓳꓼ ꓣꓳ ꓦ ꓡꓱ ꓕꓯ ꓟꓸ ꓒ ꓕꓲ ꓣꓳ ꓧꓪ꓾ ꓟꓸ ꓒ ꓟ ꓟꓽ ꓙꓳ ꓥ꓾ ꓟꓶꓽ ꓙꓲ ꓠꓽ ꓗꓪ ꓟꓸ ꓒ ꓟꓽ ꓙꓳ꓿ ꓖꓳ ꓗꓪ ꓦ ꓡꓱ ꓡ ꓟ ꓟꓸ ꓒ ꓖꓶ ꓖꓮꓲ ꓐꓯ ꓫꓵꓽ ꓧꓪꓽ ꓒꓴ ꓟꓸ ꓒ ꓕꓲ ꓪꓽ ꓔꓬ ꓖꓳ ꓟ ꓠꓬ ꓮꓽ ꓒꓴ ꓔꓯ ꓟꓸ ꓢꓴ ꓥ ꓥ꓿ ꓮ ꓕꓯ ꓡꓲ ꓢꓴ ꓔꓯ ꓟꓸ ꓢꓴ ꓟꓽ ꓥ ꓟ ꓑꓶꓸ ꓓꓴ ꓬꓰ ꓖꓳ ꓗꓪ ꓙꓰ ꓢꓲ ꓟꓸ ꓒ ꓕꓲ ꓣꓳ ꓧꓪ ꓕꓯ ꓠꓬ ꓐꓹ ꓔ ꓪ ꓟꓯꓸ ꓟ ꓢꓳꓸ ꓐꓹ ꓔ ꓪ ꓗꓷ ꓠꓬꓲ ꓒ ꓠꓬꓲ ꓞꓲ ꓗꓳꓼ ꓛꓲ ꓡꓰ ꓙꓳ ꓫꓵꓽ꓿ ꓖ ꓡ ꓟꓵꓽ ꓗꓪ ꓚꓬꓴ ꓢꓳꓺ ꓬꓲꓼ ꓡ ꓫꓵꓽ꓿ ꓕꓲ ꓪꓽ ꓧꓪ ꓟꓶ ꓢꓲ ꓖꓳ ꓕꓲ ꓪꓽ ꓟ ꓟꓶꓽ ꓙꓲ ꓠꓽ ꓗꓪ ꓛꓳꓼ ꓣꓳ ꓘꓴ ꓜꓲ ꓞꓳ ꓕꓱ ꓟ ꓔꓯ ꓟꓸ ꓒ ꓬꓰ ꓣꓳ꓿ ꓖꓳ ꓡꓱ ꓬꓲ ꓗꓷ ꓗꓸ ꓠꓯꓸ ꓧꓶꓽ ꓟꓵꓽ ꓗꓪ ꓩꓴ ꓟꓴ ꓢꓲ ꓟ ꓠꓬꓲ ꓛꓲ ꓓꓻ ꓗꓪ ꓬꓲ ꓢꓳ ꓦꓲ ꓫꓬꓹ ꓔ ꓟ ꓩꓴ ꓟꓴ ꓢꓲ ꓖꓳ ꓟ ꓧꓶꓽ ꓟꓵꓽ ꓗꓪ ꓛꓲ ꓡ ꓕꓯ ꓬꓲ ꓠꓬ ꓞꓳ ꓫꓵꓽ ꓠꓬꓲꓽ ꓫꓵꓽ ꓔꓯ ꓟꓸ ꓠꓲꓹ ꓫꓵ ꓙꓳ꓿ ꓕꓲ ꓫꓵꓽ ꓟ ꓠꓬ ꓟꓬꓱꓽ ꓝꓲ ꓟꓳꓻ ꓡ ꓞꓳ꓾ ꓠꓬꓲꓽ ꓫꓵꓽ ꓟ ꓠꓬ ꓡꓲ ꓢꓴ꓿ ꓕꓱ ꓠꓬꓲꓽ ꓫꓵꓽ ꓟ ꓔꓯ ꓬꓲ ꓟꓸ ꓠꓲꓹ ꓫꓵ ꓕꓯ ꓮ ꓡꓲ ꓕꓲ ꓫꓵꓽ ꓟ ꓔꓯ ꓧꓶꓸ ꓕꓯ ꓔꓳꓹ ꓜꓳꓽ ꓥ ꓐꓯ ꓕꓯ ꓡꓲ ꓢꓴ ꓔꓯ ꓧꓶꓸ ꓕꓯ ꓙꓲ ꓔꓲ ꓙ ꓗꓪ ꓟꓳꓻ ꓡꓯꓽ ꓘꓳ ꓙꓳ꓿ ꓖꓳ ꓡꓱ ꓡꓲ ꓢꓴ ꓟ ꓠꓬꓲ ꓑꓳ ꓫꓬ ꓗꓪ ꓐꓯ ꓫꓵꓽ ꓥ꓾ ꓑꓳ ꓫꓬ ꓗꓪ ꓟꓳꓻ ꓡꓯꓽ ꓘꓳ ꓕꓯ ꓡꓲ ꓢꓴ ꓘꓹ ꓗꓪ ꓙꓰ꓾ ꓡꓲ ꓢꓴ ꓡꓲ ꓢꓴ ꓡꓲ ꓢꓴ ꓕꓳ ꓶ ꓡꓲ ꓢꓴ ꓥꓳꓽ ꓢꓳ ꓕꓱ ꓡꓱ ꓬꓰ ꓢꓲ ꓠꓬꓲ ꓡꓲ ꓢꓴ ꓜꓽ ꓜꓽ ꓡꓲ ꓢꓴ ꓕꓳ ꓶ ꓫꓬꓹ ꓕꓱ ꓡꓱ ꓬꓰ ꓕꓯ ꓡꓲ ꓢꓴ ꓕꓳ ꓶ ꓬꓲ ꓖꓶ ꓬꓲ ꓫꓬꓹ ꓗꓷ ꓔ꓾ ꓐꓹ ꓔ ꓖꓶ ꓐꓹ ꓔ ꓫꓬꓹ ꓗꓷ ꓔ ꓥ꓿ ꓗꓸ ꓠꓯꓸ ꓖꓯ ꓢꓲ ꓡꓰ ꓬꓲ ꓪꓽ ꓠꓬꓲꓽ ꓪ ꓔꓯ ꓟꓳꓻ ꓡꓯꓽ ꓘꓳ ꓝꓲ ꓢꓲ ꓠꓬꓲ ꓬꓲ ꓪꓽ ꓠꓬꓲꓽ ꓪ ꓟ ꓮ ꓟꓶ ꓣꓳ ꓣꓱꓽ ꓔꓬ ꓟ ꓕꓳ ꓶ ꓖꓳ ꓟ ꓕꓳ ꓶ ꓕꓱ ꓟ ꓫꓬꓹ ꓓꓳ ꓡ ꓫꓵꓽ ꓥ ꓥ꓿ ꓮ ꓕꓯ ꓡꓲ ꓢꓴ ꓬꓲ ꓪꓴꓸ ꓕꓯ ꓟ ꓦ ꓡꓱ ꓣꓳ꓿ ꓡꓲ ꓢꓴ ꓠꓬ ꓢꓴ ꓠꓯꓸ ꓘꓪ ꓔꓬ ꓫꓵꓽ꓿ ꓙꓲ ꓒꓶꓽ ꓓꓳ ꓙꓲ ꓠꓬꓲ ꓓꓳ ꓠꓬꓲ ꓜꓽ ꓠꓬꓲ ꓓꓳ ꓠꓬꓲ ꓬꓲꓼ ꓟꓲꓽ ꓬꓰ ꓖꓴ ꓗꓪ ꓙꓰ ꓬꓲꓼ ꓡ ꓠꓬ ꓜꓽ ꓠꓬꓲ ꓓꓳ ꓠꓬꓲ ꓬꓲꓼ ꓕꓱ ꓡꓱ ꓬꓰ ꓔꓬ ꓖꓴ ꓫꓵꓽ꓿ ꓖꓳ ꓕꓯ ꓡꓲ ꓢꓴ ꓐꓴ ꓦ ꓡꓱ ꓪꓴꓸ ꓔꓴ ꓡ ꓕꓯ ꓮ ꓡꓲ ꓗꓷ ꓡꓰ ꓥ ꓐꓯ ꓕꓯ ꓥꓪ ꓠꓴꓽ ꓦ ꓡꓱ ꓥꓳ꓾ ꓟꓸ ꓒꓳꓹ ꓠꓴ ꓔꓯ ꓩꓴ ꓠꓬꓹ ꓥꓳ ꓐꓯ ꓙꓳ꓿ ꓮ ꓕꓯ ꓡꓲ ꓢꓴ ꓘꓹ ꓛꓲ ꓕꓯ ꓠꓬ ꓙꓲ ꓒꓶꓽ ꓓꓳ ꓟꓽ ꓓ꓾ ꓙꓲ ꓒꓴ ꓓꓳ ꓟꓽ ꓓ ꓐꓯ ꓕꓯ ꓙꓲ ꓒꓶꓽ ꓖꓶ ꓙꓳ ꓧꓳꓸ ꓩꓴ ꓗꓷ꓾ ꓙꓲ ꓒꓴ ꓚ ꓔ ꓟ ꓖꓶ ꓧꓳꓸ ꓩꓴ ꓗꓷ꓾ ꓕꓲ ꓘꓹ ꓕꓲ ꓡꓳ ꓖꓴ ꓡꓰ ꓬꓰ ꓠꓴ꓿ ꓮ ꓪꓯꓼ ꓮ ꓧꓹ ꓮ ꓠꓽ ꓙꓲ ꓒꓴ ꓬꓲꓼ ꓡꓰ ꓖꓴ ꓠꓽ ꓡꓲ ꓢꓴ ꓦ ꓡꓱ ꓡ ꓕꓲ ꓠꓬꓲ ꓗꓪ ꓖꓳ ꓕꓲ ꓘꓳꓼ ꓗꓪ ꓮ ꓕꓯ ꓖꓳ ꓕꓲ ꓘꓹ ꓟ ꓡꓰ ꓟꓽ ꓥ꓾ ꓗꓳ ꓕꓲ ꓘꓹ ꓟ ꓖꓶ ꓠꓲ ꓟꓸ ꓒꓳꓹ ꓥꓪ ꓠꓴ ꓔꓯ ꓖꓳ ꓗꓪ ꓧꓶ ꓡꓯ ꓐꓯ ꓓꓴ꓿ ꓗꓳ ꓕꓲ ꓘꓹ ꓙꓰ ꓠꓬ ꓗꓳ ꓕꓲ ꓘꓹ ꓟ ꓖꓶ ꓕꓲ ꓘꓹ ꓕꓲ ꓡꓳ ꓦ ꓡꓱ ꓡ꓾ ꓕꓲ ꓘꓹ ꓕꓲ ꓡꓳ ꓙꓲ ꓒꓶꓽ ꓮ ꓫꓵ ꓙꓲ ꓙꓲ ꓒꓴ ꓮ ꓙꓵ ꓧꓳꓸ ꓩꓴ ꓖꓴ ꓕꓱ ꓡꓱ ꓬꓰ ꓕꓯ ꓖꓳ ꓕꓲ ꓘꓹ ꓟ ꓖꓶ ꓮ ꓐꓯ ꓮ ꓠꓽ ꓮ ꓠꓬꓲ ꓮ ꓧꓹ ꓚꓵ ꓙꓲ ꓒꓴ ꓬꓲꓼ ꓡꓰ ꓖꓴ ꓠꓬꓲ ꓘꓳ ꓠꓯꓸꓼ ꓗꓪ ꓛꓳꓼ ꓟꓶ ꓠꓴ ꓟꓲ ꓠꓯ ꓙꓲ ꓕꓲ ꓡꓳ ꓟ ꓛꓳꓼ ꓟꓶ ꓡꓲ ꓢꓴ ꓕꓱ ꓡꓱ ꓦ ꓡꓱ ꓡꓳ ꓫꓵꓽ ꓥ ꓥ꓿ ꓪꓴꓸ ꓔꓯ ꓡꓲ ꓢꓴ ꓦ ꓡꓱ ꓡ ꓟ ꓗꓪ ꓐꓰ ꓔ ꓑꓳꓸ ꓡꓲ ꓢꓴ ꓠꓬ ꓢꓷꓸ ꓠꓲꓹ ꓗꓪ ꓟꓲ ꓪꓴꓽ ꓡ꓾ ꓞꓳ ꓙꓳˍ ꓟ ꓗꓪ ꓟꓲ ꓪꓴꓽ ꓡ꓾ ꓠꓲꓽ ꓔꓲ ꓠꓲꓽ ꓪꓵꓽ ꓬꓰˍ ꓟ ꓡꓳ ꓩꓴ ꓗꓷ꓾ ꓜꓽ ꓠꓬꓲ ꓓꓳ ꓠꓬꓲ ꓙꓲ ꓒꓶꓽ ꓬꓲꓼ ꓠꓬꓲ ꓐꓯˍ ꓟ ꓡꓳ ꓩꓴ ꓗꓷ꓾ ꓪꓴ-ꓢ ꓡꓰ ꓣꓳ ꓔꓯ ꓪꓴꓽ ꓡ ꓟꓴ ꓡ ꓝꓲˍ ꓫꓵꓽ꓿ ꓮ ꓕꓯ ꓖꓳ ꓟ ꓡꓰ ꓟꓽ ꓞꓲ ꓠꓴ ꓟꓲꓽ ꓗꓪ ꓕꓯ ꓟꓸ ꓒ ꓐꓴ ꓟꓳ-ꓢꓲ ꓕꓲ ꓦꓲ ꓟ ꓠꓬ ꓪꓽ ꓐ ꓔꓯ ꓢꓲ ꓗꓪ ꓬꓲ ꓪꓴꓸ ꓕꓯ ꓠꓬ ꓗꓪ ꓜꓴꓽ ꓔꓯ ꓟꓸ ꓔꓬ ꓫꓵꓽ ꓥ ꓥ꓿ ꓓꓳ-ꓔ ꓫꓬꓻ-ꓕꓴ ꓐꓯˍ ꓟ ꓐꓰ ꓕꓲ ꓪꓺꓼ ꓮ ꓡꓲ ꓟꓲ ꓫꓬꓻ-ꓕꓴ ꓖꓳ ꓕꓲ ꓪꓽ ꓟ ꓠꓬ ꓧꓶꓽ ꓚꓱꓹ ꓓꓶꓽ ꓒ ꓐꓴ ꓡꓰ ꓔꓯ ꓢꓰꓼ ꓩꓴ ꓗꓷꓳ ꓥ꓿ ꓩꓴ ꓠꓬꓲꓽ ꓞꓲ ꓒꓯꓼ ꓛꓬ ꓣꓳ ꓟꓶˍ ꓓꓳ꓿ ꓬꓲ ꓪꓽ ꓠꓬ ꓒꓴ ꓘꓶꓸ ꓙꓳ ꓥ ꓙꓽ ꓟꓶ ꓔꓬ ꓫꓵꓽ꓿ ꓗꓪ ꓜꓲ ꓒ ꓐꓴ ꓡꓰ ꓔꓯ ꓢꓰꓼ ꓩꓴ ꓗꓷꓳ꓿ ꓢꓰꓼ ꓩꓴ ꓗꓷ ꓗꓸ ꓠꓯꓸ ꓕꓯ ꓟꓸ ꓒ ꓬꓲ ꓮ ꓑ ꓐꓴ ꓠꓬ ꓥ ꓗꓪ ꓜꓲ ꓟꓵꓽ ꓗꓪ ꓬꓲ ꓟ ꓠꓽ ꓗꓷ ꓢꓲ ꓪꓽ ꓐ ꓗꓪ ꓚꓳ ꓡ ꓕꓯ ꓗꓪ ꓜꓲ ꓒ ꓡꓲ ꓢꓴ ꓥꓳꓽ ꓢꓷꓸ ꓢꓴ ꓔꓲꓹ ꓡꓲ ꓢꓴ ꓒ ꓦ ꓡꓱ ꓢꓴ ꓐꓴ ꓔꓯ ꓟꓲ ꓟꓳꓻ ꓡꓯꓽ ꓘꓳ ꓢꓲ ꓠꓬꓲ ꓡꓲ ꓢꓴ ꓐꓴ ꓗꓪ ꓟꓲꓽ ꓬꓰ ꓪꓴꓸ ꓔꓴ ꓢꓲ ꓠꓬꓲ ꓠꓴ ꓟꓲꓽ ꓗꓪ ꓛꓲ ꓡ ꓫꓵꓽ ꓥ ꓥ꓿ ꓮ ꓕꓽ ꓗ ꓑꓳꓸ ꓕꓲ ꓕꓱ ꓗꓪ ꓦ ꓡꓱ ꓢꓴ ꓮꓽ ꓘꓶꓸ ꓟꓬꓽ ꓡ꓿ ꓝꓴꓲ ꓮꓽ ꓙꓳ ꓦ ꓡꓱ ꓓꓯ ꓡ ꓟ ꓖꓶ ꓠꓴ ꓡꓳ ꓪꓴꓸ ꓗꓪ ꓛꓲ ꓡ꓿ ꓖꓳ ꓡꓱ ꓢꓲ ꓠꓬꓲ ꓪꓴ-ꓢ ꓔꓯ ꓢꓷꓸ ꓡ ꓢꓲ ꓠꓬꓲ ꓣꓳ ꓡꓲ ꓢꓴ ꓐꓴ ꓟꓲ ꓪꓴꓽ ꓡ ꓟꓴ ꓡ꓿ ꓖꓳ ꓡꓱ ꓠꓬꓲ ꓪꓴ-ꓢ ꓐꓯ ꓘꓶꓽ ꓣꓳ ꓠꓲꓹ ꓟ ꓠꓯꓸꓼ ꓗꓪ ꓙꓳ ꓡꓰ ꓢꓲ ꓠꓬꓲ ꓪꓴ-ꓢ ꓠꓲꓹ ꓡꓶꓽ ꓕꓱ ꓟ ꓠꓯꓸꓼ ꓗꓪ ꓣꓳ ꓢ ꓔꓬ ꓞꓳ ꓙꓳ ꓔꓬ ꓐ ꓠꓬ ꓙꓲ ꓒꓴ ꓬꓰ ꓢꓴ ꓜꓽ ꓠꓬꓲ ꓓꓳ ꓠꓬꓲ ꓪꓴꓸ ꓢꓴ ꓟꓽ ꓗꓷ ꓡꓰ꓿ ꓕꓱ ꓡꓱ ꓫꓵꓽ ꓗꓪ ꓐꓰ ꓣꓳ ꓔꓯ ꓩꓴ ꓗꓷ ꓖꓶ ꓢꓲ ꓠꓬꓲ ꓦ ꓗꓪ ꓟꓲ ꓪꓴꓽ ꓡ ꓝꓲ꓾ ꓧꓪꓽ ꓖꓳ ꓓꓱ ꓗꓪ ꓟꓲ ꓪꓴꓽ ꓡ ꓝꓲ꓾ ꓶꓼ ꓤ ꓫꓱꓹ ꓤ ꓟꓲ ꓣꓳ ꓔꓯ ꓛꓳ ꓡ ꓝꓲ ꓥꓳ꓿ 14 ꓝꓲꓸ ꓗꓪ ꓠꓬ ꓕꓱ ꓡꓱ ꓐꓯˍ ꓥ꓿ ꓠꓴ ꓪꓽ ꓠꓬ ꓠꓬꓲꓸ ꓠꓬꓲ ꓥꓪ ꓡꓰ ꓖꓶˍ ꓟ ꓕꓵꓼ ꓪ ꓗꓪ ꓐꓰ ꓡꓯꓼ ꓘꓳ ꓡꓯꓼ ꓶꓸ ꓕꓽ ꓧꓶꓸ ꓙꓰ ꓝꓲ ꓠꓱꓸ ꓐꓯꓼ ꓢꓲ ꓔꓯˍ ꓟꓲ ꓦ ꓡꓱ ꓟꓽ ꓓ꓾ ꓣꓱꓽ ꓙ ꓟꓽ ꓓ꓿ ꓠꓲꓽ ꓔꓯ ꓡꓳ ꓗꓷ ꓠꓬ꓾ ꓢꓲ ꓔꓯ ꓡꓳ ꓗꓷ ꓠꓬ꓾ ꓖꓳ ꓔꓯ ꓟꓳꓸ ꓕꓽ ꓒꓳꓹ ꓕꓱ ꓐꓯˍ ꓫꓵ꓿ ꓟꓽ ꓙꓲˍ ꓟ ꓚꓱꓹ ꓬꓲ ꓖꓶ ꓢꓴ ꓔꓯˍ ꓟꓲ ꓕꓽ ꓛꓳ꓾ ꓥꓶˍ ꓟ ꓬꓰ ꓢꓴ ꓔꓯˍ ꓟꓲ ꓕꓽ ꓛꓳ꓿ ꓠꓱꓸ ꓐꓯꓼ ꓢꓲ ꓦ ꓡꓱ ꓚꓱꓹ ꓬꓲ ꓫꓵꓽ ꓬꓲ ꓙꓵꓽ ꓔꓯˍ ꓟꓲ ꓕꓽ ꓦ ꓡꓱ꓾ ꓕꓽ ꓣꓱꓽ ꓙ꓾ ꓕꓽ ꓛꓳ ꓙꓰ꓿ ꓶꓼ ꓤ ꓫꓱꓹ ꓤ ꓖꓶ ꓢꓴ ꓢꓲ ꓒꓽ ꓪꓴ-ꓢ ꓔꓯ ꓛꓳ꓿ ꓬꓲ ꓐꓯ ꓘꓶꓽ ꓔꓯ ꓠ ꓠꓹ꓿ ꓟꓳꓽ ꓡꓳ ꓢ ꓘꓪˍ ꓟꓲ ꓬꓲ ꓐꓯ ꓘꓶꓽ ꓔꓯ ꓓꓵꓽ ꓙ꓿ ꓖꓳ ꓡꓱ ꓬꓰ ꓔꓬ ꓐ ꓠꓬ ꓣꓳ ꓠꓬ ꓬꓲꓻ ꓙꓬ ꓘꓶꓽ ꓗꓪ ꓔꓶ ꓔ ꓟ ꓢꓲ ꓜꓲˍ ꓡꓰ ꓐꓰ ꓒꓬꓱꓼ ꓡ ꓢꓲ ꓠꓬꓲ ꓬꓲ ꓒꓬꓽ ꓠꓲꓹ ꓛꓲ ꓛꓲ ꓬꓲ ꓢꓶꓽ ꓓꓱꓼ ꓝꓲꓸ ꓗꓪ ꓓꓱꓼ꓾ ꓶꓼ ꓤ ꓫꓱꓹ ꓤ ꓣꓳ ꓔꓯ ꓛꓳ ꓡ꓿ ꓦꓲ ꓘꓴꓽ ꓗꓪ ꓔꓬ ꓟꓲ ꓶꓼ ꓙꓳ꓾ ꓦ ꓟꓲ ꓗꓪ ꓔꓬ ꓟꓲ ꓶꓼ ꓙꓳ꓾ ꓜꓽ ꓦꓵ ꓠꓱ ꓦꓵˍ ꓟꓲ ꓶꓼ ꓙꓳ꓾ ꓙꓱꓽ ꓦꓵ ꓪ ꓦꓵˍ ꓟꓲ ꓶꓼ ꓙꓳ꓾ ꓟꓲꓽ ꓬꓲꓻ ꓡꓳꓸ ꓬꓰˍ ꓟꓲ ꓶꓼ ꓙꓳ꓾ ꓡꓳ ꓒꓱ ꓗꓪ ꓔꓬ ꓟꓲ ꓶꓼ ꓙꓳ꓾ ꓞꓳ ꓘꓹ ꓗꓪ ꓔꓬ ꓟꓲ ꓶꓼ ꓙꓳ꓿ ꓮ ꓡꓲ ꓗꓪ ꓔꓬ ꓥ ꓟꓲ ꓶꓼ ꓤ ꓫꓱꓹ ꓤ ꓣꓳ ꓔꓯ ꓛꓳ ꓞꓹ ꓥꓳ꓿ ꓖꓳ ꓡꓱ ꓠꓬꓲ ꓶꓼ ꓤ ꓫꓱꓹ ꓤ ꓬꓲ ꓢꓲ ꓒꓽ ꓕꓱ ꓟ ꓔꓯ ꓣꓳ ꓠꓲꓹ ꓟ ꓗꓪ ꓗꓷ ꓔ꓾ ꓬꓲ ꓐꓯ ꓘꓶꓽ ꓔꓯ ꓟꓲ ꓣꓳ ꓠꓲꓹ ꓟ ꓗꓪ ꓗꓷ ꓔ ꓠꓬ ꓶꓼ ꓤ ꓫꓱꓹ ꓤ ꓠꓬ ꓣꓳ ꓔꓯ ꓖꓼ ꓡ ꓥꓳ꓿ ꓮ ꓡꓲ ꓗꓪ ꓙꓰˍ ꓟꓲ ꓖꓼ ꓡ ꓥꓳ꓿ ꓘꓶꓻ ꓡꓶꓽ ꓓꓴ ꓬꓲ ꓫꓵꓽ ꓬꓲ ꓙꓰꓽ ꓗꓪ ꓐꓰˍ ꓟꓲ ꓣꓳ ꓔꓯ ꓚꓬꓴ ꓙ ꓡ ꓥꓳ꓿ ꓠꓻ ꓓꓴ ꓒꓬꓽ ꓓꓴ ꓬꓲ ꓫꓵꓽ ꓬꓲ ꓙꓰꓽ ꓗꓪ ꓐꓰˍ ꓟꓲ ꓣꓳ ꓔꓯ ꓬꓲ ꓡꓰ ꓚꓬꓴ ꓙ ꓡ ꓥꓳ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓠꓬ ꓪꓴ-ꓢ ꓐꓯ ꓘꓶꓽ ꓔꓯ ꓮ ꓕꓯˍ ꓟꓲ ꓓꓵꓽ ꓙ꓾ ꓟꓳꓻ ꓡꓳꓸˍ ꓟꓲ ꓓꓵꓽ ꓙ꓾ ꓢ ꓘꓪˍ ꓟꓲ ꓓꓵꓽ ꓙ꓿ ꓙꓲ ꓣꓳ ꓓꓴ ꓘꓶꓻ ꓡꓶꓽ ꓓꓴ ꓮꓸ ꓫꓵ ꓔꓯˍ ꓟꓲ ꓙꓳ ꓟꓽ ꓛꓲ꓿ ꓪꓴ-ꓢ ꓣꓳ ꓐꓰ ꓔꓬ ꓠꓬ ꓧꓪꓸ ꓡꓰ ꓟ ꓕꓯꓽ ꓢꓲ ꓧꓪꓸ ꓡꓰ ꓢꓴ ꓣꓳ ꓐꓰ ꓛꓳ ꓞꓹ ꓠꓬꓲ ꓦꓲ ꓘꓴꓽ ꓗꓪ ꓬꓲꓼ ꓟꓶ ꓔꓬ ꓟꓲ ꓶꓼ ꓛꓳˍ ꓥꓳ꓾ ꓦ ꓟꓲ ꓗꓪ ꓙꓰˍ ꓟꓲ ꓶꓼ ꓛꓳˍ ꓥꓳ꓾ ꓟꓲꓽ ꓬꓰ ꓔꓬ ꓟꓲ ꓶꓼ ꓛꓳˍ ꓥꓳ꓿ ꓢꓴ ꓔꓯ ꓫꓵꓽ ꓖꓶ ꓓꓴˍ ꓟꓲ ꓙꓳˍ ꓥꓳ꓿ ꓢꓴ ꓔꓯ ꓥꓳ ꓟꓽ ꓛꓲ꓾ ꓢꓴ ꓗꓸ ꓠꓯꓸˍ ꓟꓲ ꓟꓽ ꓗꓷ ꓡꓰ꓾ ꓢꓴ ꓟꓲꓽ ꓙꓬ ꓗꓪ ꓗꓷ ꓡꓰˍ ꓥꓳ ꓐꓰ ꓕꓱ ꓡꓱ ꓢꓯꓼ ꓖꓶ ꓠꓲꓹ ꓫꓵˍ ꓡꓳ꓿ ꓮꓽ ꓙꓵ ꓢꓴ ꓔꓯ ꓮꓽ ꓘꓶꓸ ꓫꓸ ꓟꓳ꓿